ꓠꓬꓲ ꓟꓲ ꓟꓶꓽ ꓘꓶꓽ ꓗꓪ ꓥ ꓟꓲ ꓪꓴ-ꓢ ꓔꓯ ꓫꓸ ꓟꓴ ꓠꓹ ꓟ ꓮꓽ ꓟꓲ ꓟꓶꓽ ꓘꓶꓽ ꓙꓳˍ ꓡꓰ ꓠꓲꓹ ꓟ ꓔꓶ ꓔꓯ ꓓꓵꓽ ꓙꓽ ꓢꓲ ꓠꓲ ꓠꓲꓹ ꓟ ꓔꓶ ꓔꓯ ꓢꓴ ꓐꓯ ꓡꓰ ꓐꓯ ꓖꓴ ꓟꓽ ꓓ꓿ ꓕꓯ ꓗꓪ ꓠꓬꓲꓸ ꓟꓲ ꓥ ꓟꓲ ꓠꓯꓼ ꓠꓯꓼ ꓡꓰ ꓔꓶ ꓩꓴ ꓡ ꓢꓴˍ ꓟꓲ ꓐꓯ ꓖꓴ ꓟꓽ ꓓ꓿ ꓬꓲ ꓖꓳ ꓡꓱ ꓥ ꓮꓸ ꓫꓵ ꓪꓴꓸ ꓠꓬꓲ ꓕꓱ ꓡꓱ ꓞꓹ ꓔꓬ ꓥ ꓐꓯ ꓕꓯ ꓠꓬ ꓕꓲ ꓕꓲ ꓠꓽ ꓗꓪ ꓠꓬ ꓪꓴ-ꓢ ꓔꓯ ꓫꓸ ꓟꓴˍ ꓟ ꓑꓮꓲ ꓬꓰˍ ꓥ ꓐꓯ ꓕꓯ ꓠꓽ ꓠꓲ ꓤ ꓠꓱ ꓡꓰ ꓗꓹ ꓛꓲ ꓞꓳ ꓟꓳꓽ ꓐꓴ ꓡꓰ ꓠꓲ ꓮꓽ ꓘꓶꓸ ꓢꓯꓼ ꓕꓵꓼ ꓢꓲ ꓠꓲ ꓦꓲ ꓫꓵꓻ ꓠ ꓫꓵꓻ ꓬꓲ ꓫꓵꓻ ꓬꓲ ꓙꓵ ꓢꓲꓹ ꓒꓬꓽ ꓡꓳ ꓒꓬꓽ ꓠꓲꓹ ꓛꓵꓽ ꓟꓶ ꓠꓲꓹ ꓛꓵꓽ ꓫꓵꓽ ꓐꓯ ꓖꓴ ꓟꓽ ꓓ꓿ ꓕꓱ ꓗꓪ ꓜꓽ ꓪꓴꓽ ꓡꓳ ꓪꓴꓽ ꓕꓱ ꓟ ꓥ ꓟꓲ 35 ꓫꓵꓽ ꓟꓽ ꓞꓲ ꓵ ꓟꓶ ꓡ ꓪ꓿ ꓬꓲ ꓫꓵꓽ ꓐꓯ ꓖꓴ ꓟꓽ ꓓ꓿ ꓬꓲ ꓖꓳ ꓡꓱ ꓔ ꓪ꓿ ꓖꓳ ꓡꓱ ꓠꓬꓲ ꓕꓱ ꓟ ꓠꓬ ꓪꓴ-ꓢ ꓔꓯ ꓫꓸ ꓟꓴˍ ꓟ ꓬꓲ ꓗꓸ ꓚꓵ ꓕꓲ ꓟ ꓥ ꓢꓲ ꓠꓲ ꓥꓪ ꓠꓴꓽ ꓔꓯ ꓢꓯꓸ ꓔꓬ ꓝꓲ ꓢꓴ ꓪꓴ-ꓢ ꓥꓳ꓿ ꓤ ꓠꓱ ꓐꓴ ꓟꓴꓽ ꓖꓪ ꓖꓪˍ ꓟ ꓡꓰ ꓐꓰ ꓪꓴ-ꓢ ꓔꓯ ꓫꓸ ꓟꓴˍ ꓟ ꓠꓬ ꓕꓲ ꓠꓬꓲ ꓕꓲ ꓠꓬꓲ ꓫꓸ ꓟꓴ ꓐꓯˍ ꓟꓲ ꓐꓯ ꓖꓴ ꓟꓽ ꓓ ꓪ꓿ ꓠꓬꓲꓸ ꓟꓲ ꓫꓸ ꓟꓴˍ ꓟ ꓠꓬ ꓮꓸ ꓫꓵ ꓪꓴꓸ ꓠꓬꓲ ꓫꓸ ꓟꓴˍ ꓡ ꓐꓯˍ ꓟ ꓟꓸ ꓟꓲ ꓗꓪ ꓐꓰ ꓣꓳ ꓙꓻ ꓡꓯꓽ ꓘꓳ ꓓꓴ ꓥ꓿ ꓠꓬꓲꓸ ꓟꓲ ꓟꓶꓽ ꓘꓶꓽ ꓗꓪ ꓠꓬ ꓪꓴ-ꓢ ꓔꓯ ꓫꓸ ꓟꓴ ꓑꓮꓲ ꓟ ꓮꓸ ꓫꓵ ꓪꓴꓸ ꓠꓬꓲ ꓬꓰˍ ꓡ꓾ ꓮ ꓡꓲ ꓔ ꓠꓬꓲ ꓬꓰˍ ꓡ꓾ ꓮꓸ ꓫꓵ ꓪꓴꓸ ꓠꓬꓲ ꓬꓲ ꓔꓯ ꓫꓸ ꓟꓴ ꓐꓯ ꓙꓲꓽ ꓙꓳˍ ꓡ ꓐꓯˍ ꓟ ꓗꓪ ꓐꓰ ꓙꓻ ꓡꓯꓽ ꓘꓳ ꓙꓰˍ ꓥꓳ꓿ ꓬ-ꓗꓴ 4 ꓕꓱ 13꓾ 14 ꓝꓲꓸ ꓗꓪ ꓮ ꓶꓹ ꓠꓬꓲꓸ ꓠꓬꓲ ꓥ ꓠꓬ ꓢ ꓖꓶ ꓣꓳꓽ ꓠꓬ ꓡꓳ ꓒꓱ ꓖꓳ ꓕꓲ ꓟ ꓗꓪ ꓙꓰ ꓢꓲ ꓖꓳ ꓗꓪ ꓕꓲ ꓧꓳꓽ ꓔꓬ ꓢꓲ ꓠꓬꓲ ꓶꓻ ꓡꓯꓼ ꓟꓴ ꓢꓲ ꓬꓲ ꓐꓶꓹ ꓟꓶˍ ꓥꓳ ꓐꓰ ꓐꓯ ꓢꓴ ꓠꓴ ꓪꓽꓳ꓿ ꓢ ꓖꓶ ꓕꓲ ꓠꓬꓲ ꓗꓪ ꓮꓸ ꓫꓵ ꓒꓬꓱꓼ ꓡ ꓡꓳ ꓠꓴ ꓪꓽ ꓠꓽ ꓟꓽ ꓢꓷꓸ꓿ ꓠꓴ ꓪꓽ ꓢꓯꓼ ꓟꓬ ꓮꓸ ꓫꓵ ꓥ ꓡ꓿ ꓮ ꓡꓲꓳ ꓐꓯ ꓠꓬ ꓠꓴ ꓪꓽ ꓠꓽ ꓕꓲ ꓑꓹ ꓤ ꓡꓰ ꓓꓳ ꓡ ꓢꓲ ꓟꓬꓼ ꓬꓰˍ ꓟ ꓟꓴ ꓗꓴꓸˍ ꓡꓰ ꓐꓰ ꓗꓹ ꓡꓳ꓿ ꓮ ꓡꓲꓳ ꓐꓯ ꓠꓬ ꓢꓲ ꓒꓽ ꓠꓲꓹ ꓡꓶꓽ ꓥ ꓕꓯ ꓠꓽ ꓢꓯꓸ ꓟꓲ ꓢꓯꓸ ꓔꓬ ꓢꓲ ꓠꓲ ꓕꓱ ꓟ ꓬꓰ ꓓꓴ ꓥ ꓖꓳ ꓟ ꓬꓰ ꓓꓴ ꓥ ꓐꓯ ꓙꓲꓽ ꓙꓳˍ ꓥ ꓙꓳ꓿ ꓮꓸ ꓫꓵ ꓪꓴꓸ ꓠꓬꓲ ꓫꓸ ꓟꓴ ꓐꓯ ꓠ ꓗꓹ ꓡ ꓐꓯ ꓕꓯ ꓠꓬ ꓕꓲ ꓢꓯꓸ ꓔꓬ ꓪ ꓠꓬꓲ ꓫꓸ ꓟꓴ ꓐꓯ ꓠ ꓔꓳꓸ ꓫꓵꓽ ꓥ ꓐꓷˍ꓿ ꓕꓱ ꓡꓱ ꓠꓬꓲꓸ ꓟꓲ ꓣꓳ ꓢꓯꓸ ꓔꓬ ꓢꓯꓼ ꓦ ꓔꓬ ꓢꓲ ꓠꓲ ꓟꓲꓽ ꓬꓲꓻ ꓐ ꓡ ꓡꓵ ꓔꓬ ꓙꓳ ꓔꓬ ꓗꓴꓸ ꓠꓬꓲ ꓢꓯꓸ ꓔꓬ ꓪ ꓠꓬꓲ ꓪꓴ-ꓢ ꓔꓯ ꓫꓸ ꓟꓴ ꓐꓰ ꓟꓽ ꓓ ꓬꓲ ꓪꓴꓸ ꓕꓲ ꓘꓶꓽ ꓠꓬ ꓟꓽ ꓢꓯꓸ ꓔꓬ ꓕꓯ ꓠꓬ ꓫꓸ ꓟꓴˍ ꓟꓲ ꓐꓯ ꓟꓽ ꓗꓴꓸ꓾ ꓟꓴꓽ ꓖꓪꓽˍ ꓟꓲ ꓖꓪ ꓟꓽ ꓗꓴꓸ꓾ ꓜꓽˍ ꓟꓲ ꓜꓽ ꓟꓽ ꓗꓴꓸ꓾ ꓓꓳꓻˍ ꓟꓲ ꓓꓳ ꓟꓽ ꓗꓴꓸ꓿ ꓖꓳ ꓡꓱ ꓥ ꓟꓲ ꓪꓴ-ꓢ ꓡꓰ ꓣꓳ ꓔꓯ ꓢꓯꓸ ꓔꓬ ꓝꓲˍ ꓠꓬꓲ ꓢꓲ ꓒꓽ ꓠꓲꓹ ꓡꓶꓽ ꓗꓪ ꓐꓰ ꓣꓳ ꓔꓯ ꓢꓯꓸ ꓔꓬ ꓝꓲˍ ꓠꓬꓲ ꓪꓴ-ꓢ ꓔꓯ ꓫꓸ ꓟꓴ ꓐꓯˍ ꓟ ꓠꓬ ꓮ ꓡꓲ ꓕꓲ ꓣꓳ ꓠꓯꓸꓼ ꓗꓪˍ ꓟꓲ ꓬꓲ ꓖꓳ ꓡꓱ ꓓꓻ ꓝꓲ꓿ ꓠꓬꓲꓸ ꓟꓲ ꓕꓲ ꓗꓪ ꓤ ꓠꓱ ꓐꓴ ꓥ ꓟꓲ ꓮꓽ ꓠꓲꓹ ꓕꓲ ꓘꓳꓼ ꓓꓯꓽ ꓢ ꓠꓬ ꓡꓯꓼ ꓠꓬꓲ ꓠꓬꓲꓽ ꓓꓵꓽ ꓪꓴꓽ ꓡ ꓢꓴ ꓡꓰ ꓙꓳˍ꓾ ꓕꓯ ꓡꓯꓼ ꓠꓬꓲ ꓕꓲ ꓓꓵꓽ ꓪꓴꓽ ꓡ ꓢꓴ ꓡꓰ ꓙꓳˍ꓾ ꓮꓽ ꓘꓶꓻ ꓟꓴˍ ꓟ ꓢ ꓓꓵꓽ ꓡꓰ ꓪꓴꓽ ꓡ ꓥ꓿ ꓬꓲ ꓖꓳ ꓡꓱ ꓪꓴꓽ ꓡ ꓟꓳ ꓡ ꓔꓬ ꓥ꓿ ꓢꓷꓸ ꓠꓲꓹ ꓥ ꓟꓲ ꓮꓽ ꓠꓲꓹ ꓕꓲ ꓘꓳ ꓑꓳ ꓢꓰꓽ ꓗꓪ ꓢꓪꓸ ꓠꓬ ꓞꓲ ꓠꓲꓹ ꓑꓳ ꓦ ꓗꓪ ꓬꓲ ꓖꓳ ꓡꓱ ꯊꓱ ꓡꓱ ꓓꓯ ꓡ ꓔꓬ ꓟ ꓑꓶꓸ ꓓꓴ ꓪꓴ-ꓢ ꓠꓴ ꓔꓯ ꓫꓸ ꓟꓳ꓿ ꓥꓪ ꓠꓴ ꓔꓯˍ ꓟꓲ ꓪꓴꓽ ꓡ ꓟꓳ ꓡ ꓝꓸ ꓠꓬꓲ ꓫꓸ ꓟꓳ ꓐꓯˍ ꓟ ꓢꓯꓸ ꓔꓬ ꓟꓶˍ ꓟ ꓐꓰ ꓕꓲ ꓡꓰ ꓪꓴꓽ ꓡ ꓟꓳ ꓡ ꓠꓬꓲ ꓪꓴ-ꓢ ꓔꓯ ꓫꓸ ꓟꓳ꓿ ꓣꓳ ꓞꓳ ꓟꓳ ꓐꓴ ꓥ ꓟꓲ ꓣꓳ ꓬꓲ ꓜꓲ ꓓꓵꓽ ꓙ ꓠꓬꓲ ꓣꓳ ꓜꓶꓻ ꓣꓳ ꓦꓬꓼ ꓠꓬꓲ ꓗꓪ ꓔꓬ ꓟ ꓣꓳ ꓕꓲ ꓙꓶꓻ ꓢꓴ ꓮ ꓡꓲ ꓔꓬ ꓟ ꓔꓯ ꓡꓳꓸ ꓠꓬꓲ ꓢꓲ ꓠꓬꓲ ꓠꓬꓲꓸ ꓟꓲ ꓣꓳ ꓮ ꓡꓲ ꓔꓬ ꓡ ꓐꓯˍ ꓟ ꓔꓯˍ ꓟꓲ ꓓꓵꓽ ꓙ ꓖꓪꓽ ꓠꓬꓲ ꓠ ꓔ ꓥ꓿ ꓮꓽ ꓘꓶꓹ ꓫꓸ ꓟꓳ ꓐꓯ ꓙꓲꓽ ꓙꓳˍ ꓟ ꓠꓬ ꓥꓪ ꓠꓴꓽ ꓮ ꓡꓲ ꓔꓳ ꓫꓵꓽ꓾ ꓥꓪ ꓠꓴꓽ ꓕꓲ ꓜꓶꓻ ꓟ ꓠꓽ ꓠꓲ ꓥꓪ ꓠꓴꓽ ꓕꓲ ꓙꓶꓻ ꓟ ꓥꓪ ꓠꓴꓽ ꓙꓳꓽ ꓟꓽ ꓠꓬ ꓑꓲ ꓠꓴ ꓜꓳꓽ ꓟꓵꓽ ꓗꓪ ꓟꓵꓽ ꓒ ꓙꓳꓽ ꓟꓽ ꓕꓲ ꓜꓴꓻ ꓟ ꓟꓶ ꓵ ꓠꓬꓲ ꓵ ꓠꓬꓲ ꓕꓽ ꓠꓬ 15 ꓣꓳ ꓛꓲ ꓖ ꓡꓯꓼ ꓖ ꓙꓲˍ ꓕꓲ ꓚꓬꓹ ꓟꓶˍ ꓥ꓿ ꓢꓯꓸ ꓔꓬ ꓢꓰꓽ ꓢꓴ ꓟ ꓖꓳ ꓗꓪ ꓕꓲ ꓦꓯ ꓟꓽ ꓞꓲ ꓮꓽ ꓘꓶꓹ ꓢꓳ ꓗꓷ ꓪ꓾ ꓕꓲ ꓦꓯ 20 ꓗꓽ ꓑꓳꓸ ꓢꓳ ꓗꓷ꓿ ꓖꓳ ꓡꓱ ꓥ ꓟꓲ ꓪꓽ ꓙꓲ ꓠꓽ ꓡꓯꓸ ꓡꓯꓸ ꓔ ꓕꓽ ꓡꓰ ꓞꓲꓼ ꓖꓳ ꓡꓱ ꓢꓲ ꓠꓬꓲ ꓫꓵꓻ ꓖꓳ ꓡꓱ꓿ ꓑꓲ ꓠꓴ ꓜꓳꓽ ꓗꓪ ꓦꓵꓻ ꓢꓲ ꓠꓬ ꓑꓲ ꓠꓴ ꓜꓳꓽ ꓗꓪ ꓔꓯ ꓠꓬꓲ ꓟꓳꓽ ꓬꓲ ꓢꓲ ꓫꓵꓽ ꓢ ꓫꓵꓽ ꓬꓰ ꓖꓴ ꓟꓽ ꓓ꓿ ꓪꓴ-ꓢ ꓚꓰꓼ ꓔ ꓟ ꓟꓵꓽ ꓤ ꓢꓯꓹ ꓤ ꓮꓸ ꓫꓵ ꓟꓽ ꓟꓳꓻ ꓢꓯꓸ ꓔꓬ ꓪ ꓟꓽ ꓓ ꓟ ꓑꓶꓸ ꓓꓴ ꓬꓲ ꓖꓳ ꓡꓱ ꓕꓲ ꓖꓼ ꓗꓪ ꓓꓰ ꓟꓬꓽ ꓓꓳ ꓡ ꓟꓬꓽ ꓟꓶ ꓗꓴꓸ ꓡꓰ ꓐꓰ ꓕꓱ ꓡꓱ ꓢꓴ ꓬꓲ ꓓꓴ ꓗꓷ ꓡꓰꓳ꓿ ꓖꓳ ꓡꓱ ꓥ ꓟꓲ ꓠꓬꓲꓸ ꓟꓲ ꓣꓳ ꓔꓯ ꓠꓬ ꓪꓴ-ꓢ ꓡꓰ ꓢꓯꓸ ꓔꓬ ꓝꓲ ꓢꓲ ꓠꓲ ꓜꓶꓻ ꓙꓳ ꓟꓯꓼ ꓙꓳ ꓝꓲ ꓢꓲ ꓠꓲ ꓮꓽ ꓒꓵꓽ ꓮ ꓑ ꓟꓽ ꓛꓲ ꓟꓵꓽ ꓟ ꓗꓪ ꓛꓲ ꓒꓯꓹ ꓕꓳꓼ ꓪ ꓡꓰ ꓐꓶꓽ ꓬꓰ ꓦꓲ ꓫꓸ ꓦ ꓥ ꓟꓲ ꓣꓳ ꓦꓲ ꓐꓯ ꓪ ꓡꓰ ꓐꓶꓽ ꓬꓰ ꓧꓳꓸ ꓢꓴ ꓬꓰ ꓔ ꓥ ꓟꓲ ꓠꓱ ꓫꓱ ꓦꓲ ꓖꓳ ꓬꓰ ꓔ ꓥ ꓟꓲ ꓕꓱ ꓡꓱ ꓣꓳ ꓢ ꓢ ꓤ ꓙꓱ ꓕꓲ ꓗ ꓮꓸ ꓫꓵ ꓥ ꓟꓲ ꓮꓸ ꓙꓬ ꓥ ꓟꓲ ꓟꓶꓽ ꓡ ꓫꓵꓸ ꓓꓰ ꓗꓪ ꓔꓬ ꓕꓯ ꓠꓽ ꓠꓴ ꓮꓸ ꓙꓬ ꓐꓯ ꓝꓲ ꓑꓱꓸ ꓟ ꓡꓰ ꓠꓲ ꓕꓲ ꓪꓴꓽ ꓪ ꓡꓰ ꓕꓱ ꓟ ꓑꓱꓸ ꓟꓽ ꓘꓴ꓿ ꓠꓬꓲꓸ ꓟꓲ ꓣꓳ ꓚ ꓠꓽ ꓞꓼ ꓙꓬ ꓐꓯ ꓕꓼ ꓒꓴ ꓡꓰ ꓗ ꓢꓲ ꓚꓳ ꓡꓰ ꓧꓪ ꓟꓽ ꓛꓲ ꓕꓲ ꓫꓵꓽ ꓫꓵꓽ ꓗꓪ ꓢꓯꓸ ꓔꓬ ꓪ ꓝꓲ ꓠꓲ ꓜꓱꓽ ꓫꓵꓽ ꓜꓱꓽ ꓙꓲꓽ ꓥ ꓟꓲ ꓮ ꓑ ꓮꓸ ꓬꓯꓼ ꓟꓽ ꓜꓱꓽ ꓫꓵꓽ ꓟ ꓕꓱ ꓡꓱ ꓜꓱꓽ ꓪ ꓕꓽ ꓡ ꓠꓲ ꓣꓳ ꓠꓽ ꓪꓴ-ꓢ ꓔꓯ ꓮꓽ ꓘꓶꓹ ꓫꓸ ꓟꓳ ꓐꓯ ꓙꓲꓽ ꓙꓳˍ ꓥ꓿ ꓮ ꓡꓲ ꓖꓶ ꓟꓲ ꓠꓯ ꓕꓱ ꓟ ꓗꓪ ꓠꓽ ꓕꓲ ꓑꓹ ꓤ ꓗꓹ ꓡ ꓟ ꓑꓶꓸ ꓓꓴ ꓗꓹ ꓡ ꓟ ꓦꓬꓼ ꓠꓬꓲ ꓠꓯꓸꓼ ꓗꓪ ꓗꓹ ꓛꓲ ꓛꓲ ꓪꓴ-ꓢ ꓡꓰ ꓢꓯꓸ ꓔꓬ ꓝꓲ ꓠꓲ ꓧꓪꓸ ꓧꓪ ꓟꓽ ꓫꓵꓻ ꓟꓽ ꓠ ꓝꓲ ꓢꓯꓸ ꓔꓬ ꓝꓲˍ ꓠꓬꓲ ꓪꓴ-ꓢ ꓔꓯ ꓫꓸ ꓟꓳ꓾ ꓜꓶꓻ ꓙꓳ ꓟꓯꓻ ꓙꓳ ꓝꓲˍ ꓠꓬꓲ ꓫꓸ ꓟꓳ ꓐꓯˍ ꓟ ꓠꓬ ꓟꓽ ꓓ ꓟꓽ ꓢ ꓕꓱ ꓟ ꓟꓽ ꓢꓯꓸ ꓔꓬ ꓚꓰꓼ ꓣꓳ ꓐꓯ ꓠꓬꓲꓸ ꓟꓲ ꓣꓳ ꓕꓱ ꓗꓪ ꓜꓲ ꓟꓽ ꓪ꓿ ꓣꓳ ꓫꓵꓻ ꓘꓪ ꓡꓰ ꓥꓳ ꓐꓯ ꓕꓱ ꓗꓪ ꓕꓲ ꓫꓵꓽ ꓔꓯ ꓖꓶ ꓟꓽ ꓟꓳ꓾ ꓡꓳꓹ ꓢꓲꓽ ꓐꓲ ꓗ ꓕꓲ ꓫꓵꓽ ꓢꓯꓼ ꓕꓱ ꓓꓴ ꓔꓯ ꓖꓶ ꓕꓱ ꓟꓽ ꓪ ꓫꓵꓽ ꓥꓳ꓿ ꓫꓵꓻ ꓘꓶꓽ ꓡꓰ ꓠꓬ ꓡꓱꓼ ꓜꓴ ꓙꓳ ꓠꓽ ꓮ ꓡꓲ ꓟꓸ ꓟꓽ ꓕꓱ ꓡ꓿ ꓖꓳ ꓡꓱ ꓠꓬꓲ ꓣꓳ ꓔꓯ ꓢꓯꓸ ꓔꓬ ꓝꓲ ꓢꓴ ꓜꓶꓻ ꓙꓳ ꓟꓯꓻ ꓙꓳ ꓢꓲ ꓢꓯꓸ ꓔꓬ ꓝꓲ ꓢꓴ ꓥꓪ ꓢꓯꓸ ꓔꓬ ꓠꓬꓲ ꓪꓴ-ꓢ ꓔꓯ ꓫꓸ ꓟꓳ ꓐꓰ ꓬꓲ ꓓꓽ ꓟ ꓕꓱ ꓡꓱ ꓐꓯ ꓙꓲꓽ ꓙꓳ ꓥ꓿ ꓟꓴꓽ ꓖꓪ ꓕꓳ ꓶ 91 ꓕꓱ 16 ꓝꓲꓸ ꓗꓪ ꓡꓳꓸ ꓠꓬ ꓕꓯ ꓥꓪ ꓡꓰ ꓬꓲ ꓔꓯ ꓜꓶꓻ ꓫꓵꓸ ꓟ ꓡꓰ ꓠꓲꓹ ꓘꓪ ꓫꓵꓻ ꓡꓰ ꓝꓲˍ ꓥꓳ ꓙꓳ꓿ ꓜꓶꓻ ꓙꓳ ꓟꓯꓻ ꓙꓳ ꓝꓲˍ ꓥꓳ ꓐꓯ ꓥ꓿ ꓪꓴ-ꓢ ꓔꓯ ꓫꓸ ꓟꓴ ꓐꓯ ꓗꓴꓸ ꓢꓴ ꓪꓴ-ꓢ ꓠꓯꓸꓼ ꓗꓪ ꓔꓬ ꓢꓴ ꓠꓯꓸ ꓬꓰ ꓜꓶꓻ ꓫꓸ ꓟ ꓡꓰ ꓠꓲꓹ ꓗꓪ ꓫꓵꓻ ꓡꓰ ꓝꓲˍ ꓥꓳ꓿ ꓝꓮꓲ ꓬꓲꓼ ꓤ ꓠꓬꓲ ꓤ ꓐꓴ ꓠꓲꓽ ꓪ ꓐꓯˍ ꓟ ꓠꓬ ꓞꓳ ꓤ ꓪꓽ ꓤ ꓔꓯ ꓮꓽ ꓘꓶꓸ ꓕꓴ ꓥ꓿ ꓡꓴꓽ ꓘꓹ ꓕꓳ ꓶ 21 ꓕꓱ 34 ꓝꓲꓸ ꓗꓪ ꓠꓬ ꓜꓽ ꓓꓴ ꓗꓪ ꓟ ꓐꓰ ꓙꓵꓻ ꓒꓶꓽ ꓬꓰˍ ꓟ ꓗꓪ ꓐꓰ ꓪ ꓕꓲ ꓪꓽ ꓡꓰ ꓐꓰ ꓠꓴ ꓪꓽ ꓔꓯ ꓪꓴꓻ ꓡꓰˍ ꓥꓳ ꓐꓯˍ ꓥ꓿ ꓠꓲꓽ ꓪ ꓗꓪ ꓪꓴꓻ ꓡꓰ ꓕꓽ ꓠꓽ ꓓꓵꓽ ꓙˍ ꓟ ꓡꓰ ꓬꓰ ꓟꓽ ꓠ꓿ ꓚꓲ ꓚ ꓕꓲ ꓟ ꓟ ꓠꓲ ꓞꓳꓹ ꓕꓲ ꓡ ꓕꓽ ꓠꓽ ꓠꓴ ꓙꓰ ꓠꓲꓹ ꓫꓸ ꓖꓶ ꓙꓰ ꓟꓽ ꓠ꓿ ꓬꓲ ꓖꓳ ꓡꓱ ꓗꓹ ꓥꓳ ꓡꓯ ꓥ꓿ ꓠꓲꓽ ꓞꓳꓹ ꓚ ꓡꓰ ꓟꓽ ꓞꓳꓹ ꓡ ꓢꓯꓸ ꓔꓬ ꓪ ꓠꓬꓲ ꓪꓴ-ꓢ ꓔꓯ ꓫꓸ ꓟꓴ꓿ ꓠꓬꓲꓸ ꓟꓲ ꓣꓳ ꓮ ꓡꓲ ꓗꓪ ꓙꓰˍ ꓥ ꓟꓲ ꓗꓸ ꓗꓸ ꓘꓳꓽ ꓘꓳꓽ ꓕꓱ ꓡꓱ ꓬꓲ ꓦꓬꓼ ꓠꓬꓲ ꓪꓴ-ꓢ ꓡꓰ ꓖꓶ ꓡ ꓢꓯꓸ ꓔꓬ ꓝꓲˍ ꓠꓬꓲ ꓪꓴ-ꓢ ꓔꓯ ꓫꓸ ꓟꓴ ꓐꓰ ꓬꓲ ꓪꓴꓸ ꓕꓲ ꓘꓶꓽ ꓕꓲ ꓗꓪ ꓥ꓿ ꓠꓬꓲꓽ ꓘꓶꓽ ꓕꓲ ꓘꓶꓽ ꓗꓪ ꓠꓬ ꓟꓴꓽ ꓖꓪꓽ ꓕꓳ ꓶ 68 ꓕꓱ 6 ꓝꓲꓸ ꓗꓪ꓾ 68 ꓕꓱ 6 ꓝꓲꓸ ꓗꓪ ꓕꓱ ꓡꓱ ꓐꓳ ꓔ ꓡꓳ꓿ ꓪꓴ-ꓢ ꓠꓬ ꓕꓲ ꓣꓳ ꓔꓵꓸ ꓔꓬ ꓢꓴ ꓔꓯ ꓦꓲ ꓕꓴꓽ ꓗꓪ ꓕꓴꓽ ꓟꓶ ꓝꓲˍ ꓡꓳ꓿ ꓡꓳꓸ ꓔ ꓢꓴ ꓔꓯ ꓠꓬ ꓬꓲ ꓡꓰ ꓧꓳꓽ ꓓꓳ ꓡ ꓢꓲ ꓶꓼ ꓛꓳ ꓝꓲˍ ꓡꓳ꓿ ꓖꓳ ꓡꓱ ꓥ ꓟꓲ ꓒꓳꓹ ꓔꓳꓹ ꓢꓴ ꓠꓽ ꓟꓵꓽ ꓛꓱꓹ ꓗꓪ ꓔꓬ ꓡꓳ꓿ ꓪꓴ-ꓢ ꓠꓯꓸꓼ ꓗꓪ ꓔꓬ ꓢꓴ ꓕꓲ ꓣꓳ ꓔꓵꓸ ꓔꓬ ꓢꓴ ꓔꓯ ꓠꓬ ꓦꓲ ꓢꓲ ꓒꓽ ꓦꓲ ꓢꓲ ꓟ ꓙꓽ ꓖꓶˍ ꓡꓳ ꓙꓳ꓿ ꓦꓲ ꓕꓴꓽ ꓗꓪ ꓕꓴꓽ ꓝꓲˍ ꓡꓳ ꓐꓰ ꓐꓯˍ꓿ ꓠꓬꓲꓸ ꓟꓲ ꓣꓳꓽ ꓠꓲꓹ ꓢꓪꓸ ꓠꓬꓲ ꓓꓽ ꓥ ꓫꓸ ꓕꓱ ꓗꓴꓸ ꓠꓬꓲ ꓤ ꓟꓶ ꓡꓯꓸ ꓕꓲ ꓟ ꓗꓶꓸ ꓟꓶ ꓡꓰꓳ꓿ ꓠꓴ ꓓꓵꓽ ꓙˍ ꓡ꓿ ꓥꓪ ꓐꓲ ꓫꓬꓹ ꓗꓴꓸ ꓠꓬꓲ ꓞꓳ ꓑꓸ ꓕꓲ ꓣꓳ ꓞꓳ ꓑꓸ ꓤ ꓕꓲ ꓣꓳ ꓥꓪ ꓔꓯ ꓠꓵ ꓡ ꓪ꓿ ꓥꓪ ꓦꓲ ꓢꓲ ꓒꓽ ꓪ ꓡꓰꓳ꓿ ꓠꓴ ꓓꓵꓽ ꓙˍ ꓡ꓿ ꓖꓳ ꓡꓱ ꓟꓽ ꓥ꓿ ꓪꓴ-ꓢ ꓡꓰ ꓬꓲ ꓚꓱꓹ ꓫꓬꓹ ꓖꓶ ꓢꓲ ꓠꓲ ꓠꓲꓹ ꓟ ꓗꓹ ꓘꓶꓽ ꓒꓴ ꓖꓶˍ ꓟ ꓑꓶꓸ ꓓꓴ ꓜꓽ ꓖꓴ ꓜꓽ ꓟꓶ ꓙꓳ ꓡ ꓪ ꓫꓵꓽ ꓥ ꓪ꓿ ꓪꓽ ꓡꓰ ꓥ ꓟ ꓑꓶꓸ ꓓꓴ ꓟꓲ ꓠꓯ ꓕꓱ ꓟ ꓠꓯꓸꓼ ꓗꓪ ꓠꓽ ꓠꓲ ꓐꓯ ꓠꓲꓹ ꓫꓸ ꓟ ꓠꓬ ꓕꓱ ꓡꓱ ꓥꓳ꓿ ꓕꓲ ꓣꓳ ꓔꓵꓸ ꓔꓬ ꓠꓹ ꓟ ꓠꓬ ꓪꓴ-ꓢ ꓟꓲꓽ ꓙꓬ ꓗꓪ ꓟꓽ ꓐꓲ ꓜꓲꓼ꓿ ꓳ ꓡꓱ ꓖꓶ ꓳ ꓡꓱ ꓐꓯ ꓦꓲ ꓢꓲ ꓟ ꓦꓲ ꓢꓲ ꓟ ꓟꓽ ꓙꓳ ꓢꓴ ꓜꓳ ꓔꓯ ꓐꓱ ꓫꓵꓽ ꓠꓽ ꓟꓽ ꓥ꓿ ꓖꓳ ꓡꓱ ꓥ ꓟꓲ ꓪꓴ-ꓢ ꓠꓲꓹ ꓡꓶꓽ ꓠꓬ ꓞꓳ ꓑ ꓙꓽ ꓐꓰ ꓜꓽ ꓟꓶ ꓜꓽ ꓔꓬ ꓠꓽ ꓟ ꓥ꓿ ꓮꓸ ꓓꓯꓽ ꓔꓯ ꓕꓲ ꓣꓳ ꓔꓵꓸ ꓔꓬ ꓕꓽ ꓠꓽ ꓙꓲ ꓖꓴ ꓟꓽ ꓙꓳ꓾ ꓣꓱꓽ ꓬꓯꓼ ꓟꓽ ꓣꓱꓽ ꓬꓯꓼ ꓟ ꓑꓶꓸ ꓓꓴ꓾ ꓠꓲꓹ ꓘꓪꓽ ꓟꓽ ꓫꓵ ꓟ ꓑꓶꓸ ꓓꓴ꓾ ꓠꓱ ꓖꓴꓽ ꓗꓪ ꓐꓰ ꓜꓽ ꓟꓶ ꓜꓽ ꓚꓰꓼ꓾ ꓜꓽ ꓟꓶ ꓜꓽ ꓐꓰ ꓞꓳ ꓑ ꓙꓽ ꓠꓲꓹ ꓠꓵ ꓡꓯꓽ ꓘꓳ ꓝꓲ ꓔꓬ ꓕꓽ ꓠꓽ ꓮꓽ ꓘꓶꓹ ꓪꓴ-ꓢ ꓟꓲꓽ ꓙꓬ ꓗꓪ ꓐꓲ ꓜꓲꓼˍ ꓟ ꓞꓳ ꓤ ꓠꓯꓸꓼ ꓗꓪ ꓟꓲ ꓐꓲ ꓜꓲꓼˍ ꓟ ꓕꓲ ꓫꓵꓽ ꓥ ꓐꓯ ꓢꓲ ꓠꓬꓲ ꓪꓴ-ꓢ ꓡꓰ ꓮꓸ ꓓꓯꓽ ꓔꓯ ꓲ ꓪꓽ ꓧꓳꓽ ꓝꓴꓲ ꓖꓶ ꓡ꓿ ꓠꓬꓲꓸ ꓟꓲ ꓣꓳꓽ ꓔꓯ ꓥ ꓟꓲ ꓕꓲ ꓫꓵꓽ ꓢꓯꓸ ꓔꓬ ꓝꓲ ꓢꓲ ꓠꓲ ꓦꓲ ꓢꓲ ꓒꓽ ꓦꓲ ꓢꓲ ꓟ ꓙꓳ ꓝꓲ ꓜꓽ ꓠꓱ ꓙꓳ ꓝꓲ ꓕꓱ ꓡꓱ ꓗꓹ ꓟ ꓠꓬ ꓪꓴ-ꓢ ꓗꓪ ꓐꓰ ꓥ ꓪ ꓐꓰ ꓟꓽ ꓓ ꓟꓽ ꓢ꓿ ꓪꓴ-ꓢ ꓡꓰ ꓞꓳ ꓔꓲꓸ ꓪꓽ ꓔꓲꓸ ꓔꓯ ꓦꓲ ꓙꓳ ꓗꓪ ꓙꓳ ꓡ ꓝꓲˍ ꓡꓳ ꓐꓰ ꓐꓳ ꓔ ꓥ꓿ ꓖꓳ ꓡꓱ ꓥ ꓟ ꓑꓶꓸ ꓓꓴ ꓕꓱ ꓗꓪ ꓟꓴꓽ ꓖꓪ ꓕꓳ ꓶ 127 ꓕꓱ 3 ꓝꓲꓸ ꓗꓪ ꓠꓬ ꓜꓽ ꓘꓶꓻ ꓗꓪ ꓶꓻ ꓡꓰˍ ꓟ ꓠꓬ ꓬꓲ ꓖꓶ ꓡ ꓟ ꓡꓯꓼ ꓫꓴ ꓥꓳ꓿ ꓬꓲ ꓖꓶ ꓡ ꓟ ꓡꓯꓼ ꓪ ꓥꓳ ꓙꓳ꓿ ꓜꓽ ꓘꓶꓻ ꓗꓪ ꓶꓻ ꓡꓰˍ ꓟ ꓠꓬ ꓜꓽ ꓠꓱ꓾ ꓜꓽ ꓠꓱ ꓕꓲ ꓫꓵꓽ ꓕꓲ ꓗꓪ ꓟꓴꓽ ꓖꓪ ꓖꓪ ꓢꓴ ꓕꓲ ꓜꓴꓻ ꓟ ꓕꓱ ꓡꓱ ꓖꓪ ꓡ ꓕꓽ ꓬꓲ ꓪꓽ ꓠꓬ ꓪꓴꓽ ꓡ ꓣꓳꓽ ꓠꓬ ꓚꓳ ꓑꓳ ꓚꓳ ꓑꓳ ꓟꓴꓽ ꓡ ꓮꓽ ꓐꓽˍ ꓟ ꓢꓯꓼ ꓐꓽ ꓡ ꓕꓽ ꓜꓽ ꓠꓱ ꓐꓴ ꓔꓯ ꓕꓱ ꓡꓱ ꓙꓲˍ ꓟ ꓙ ꓖꓴ ꓗꓪ ꓧꓳꓽ ꓢꓲ ꓕꓱ ꓡꓱ ꓬꓰˍ ꓕꓽ ꓬꓲ ꓪꓽ ꓠꓲꓹ ꓟ ꓠꓯꓸꓼ ꓗꓪ ꓞꓳ ꓟꓳꓽ ꓔꓯ ꓠꓲꓹ ꓠꓵ ꓗꓪ ꓟ ꓐꓰ ꓪꓴ-ꓢ ꓔꓯ ꓙꓳ ꓒꓵꓽ ꓗꓪ ꓟ ꓠꓲꓹ ꓟ ꓬꓲ ꓪꓽ ꓠꓯꓸꓼ ꓗꓪ ꓐꓲ ꓡꓰ꓿ ꓖꓳ ꓡꓱ ꓐꓲ ꓡ ꓕꓯ ꓠꓬ ꓣꓳꓽ ꓟꓳꓽ ꓡ ꓢꓲ ꓠꓲ ꓫꓵꓻ ꓡ ꓕꓽ ꓖꓶ ꓡꓯꓼ ꓟꓶ ꓜꓱꓽ ꓡ꓿ ꓟꓬ ꓢꓶꓽ ꓔ ꓔ ꓒꓴˍ ꓖꓶ ꓚꓳ ꓑꓳ ꓔꓲꓸ ꓔꓲꓸ ꓫꓴꓹ ꓡ꓿ ꓕꓱ ꓡꓱ ꓫꓵꓽ ꓣꓳꓽ ꓜꓽ ꓠꓱ ꓙꓱ ꓠꓱ ꓠꓬ ꓣꓳꓽ ꓔꓯ ꓪꓴꓸ ꓡꓰ ꓬꓰ ꓙ ꓢꓴ ꓧꓪ ꓜꓽ ꓟꓽ ꓘꓴˍ ꓕꓯ ꓣꓳꓽ ꓔꓯ ꓧꓪ ꓖꓶ ꓜꓽ ꓡ ꓢꓴ ꓪꓴ-ꓢ ꓡꓯꓼ ꓫꓴ ꓒꓵꓽ ꓶ ꓠꓲꓹ ꓫꓵꓸ ꓓꓽ ꓟ ꓘꓳ ꓣꓴ ꓟꓶ ꓡꓰ ꓠꓬꓲ ꓪꓴ-ꓢ ꓔꓯ ꓫꓸ ꓟꓳ ꓐꓯ ꓠ ꓗꓹ꓿ ꓮ ꓡꓲꓳ ꓐꓯ ꓠꓬ ꓜꓽ ꓠꓱ ꓕꓱ ꓫꓵꓽ ꓠꓬ ꓠꓴ ꓪ ꓠꓲꓹ ꓫꓵˍ ꓟꓲ ꓪ ꓟꓽ ꓓ꓾ ꓞꓳ ꓡꓱꓽ ꓒ ꓞꓳ ꓡꓱꓽ ꓟ ꓠꓬ ꓠꓲꓹ ꓫꓵˍ ꓟꓲ ꓟꓽ ꓪꓳꓸ ꓫꓵꓽ ꓮꓸ ꓫꓵ ꓐꓯ ꓖꓴ ꓟꓽ ꓓ꓿ ꓖꓳ ꓡꓱ ꓥ ꓟꓲ ꓪꓴ-ꓢ ꓡꓰ ꓣꓳꓽ ꓔꓯ ꓜꓽ ꓙꓳ ꓠꓱ ꓙꓳ ꓝꓲˍ ꓠꓬꓲ ꓪꓴ-ꓢ ꓔꓯ ꓫꓸ ꓟꓳ꓿ ꓮꓳ ꓟ ꓓꓯꓽ ꓢꓲ ꓗꓪ ꓜꓽ ꓠꓱ ꓐꓴ ꓔꓯ ꓥ ꓟꓲ ꓣꓳꓽˍ ꓡꓰ ꓐꓰ ꓙꓽ ꓗꓴꓸ ꓠꓲꓹ ꓙꓳ ꓙꓳˍ ꓡꓰ ꓢꓷꓸ ꓢꓷꓸˍ ꓡꓰ ꓔꓳꓸ ꓫꓵꓽ ꓜꓽ ꓠꓱ ꓖꓶ ꓡ ꓠꓬꓲ ꓪꓴ-ꓢ ꓔꓯ ꓫꓸ ꓟꓳ ꓐꓰ ꓮ ꓕꓯꓽˍ ꓟꓲ ꓐꓯ ꓙꓲꓽ ꓙꓳˍ ꓥ꓿ ꓐꓲ ꓜꓲꓻˍ ꓟ ꓦꓲ ꓘꓴꓽ ꓒꓬꓱꓼ ꓡ ꓝꓲˍ ꓠꓬꓲ ꓪꓴ-ꓢ ꓔꓯ ꓫꓸ ꓟꓳ꓿ ꓮꓽ ꓐꓽˍ ꓟ ꓙꓳˍ ꓠꓬꓲ ꓪꓴ-ꓢ ꓔꓯ ꓫꓸ ꓟꓳ ꓐꓰ ꓐꓯ ꓙꓲꓽ ꓙꓳˍ ꓥ꓿ ꓜꓽ ꓠꓱ ꓐꓴ ꓥ ꓟꓲ ꓮꓽ ꓐꓽ ꓙꓳˍ ꓠꓬꓲ ꓪꓴ-ꓢ ꓔꓯ ꓫꓸ ꓟꓳ꓿ ꓮꓽ ꓐꓽˍ ꓟ ꓟꓽ ꓙꓳ ꓚꓰꓼ ꓥꓳ ꓐꓯ ꓠꓬ ꓪꓴ-ꓢ ꓚꓱꓹ ꓟ ꓛꓳ ꓟꓽ ꓪ꓾ ꓢꓷꓸ ꓠꓲꓹ ꓟ ꓙꓲ ꓙꓲ ꓢꓳ ꓟꓽ ꓪ꓾ ꓬꓲ ꓖꓳ ꓡꓱ ꓗꓷ ꓡꓰˍ ꓥꓳ꓿ ꓖꓳ ꓡꓱ ꓥ ꓟꓲ ꓪꓴ-ꓢ ꓠꓬ ꓣꓳ ꓔꓯ ꓕꓲ ꓦꓲ ꓠꓯꓸꓼ ꓗꓪ ꓮꓽ ꓐꓽ ꓙꓳ ꓝꓲ꓾ ꓮ ꓟ ꓙꓳ ꓝꓲ꓾ ꓜꓽ ꓙꓳ ꓠꓱ ꓙꓳ ꓝꓲ ꓠꓬꓲ ꓫꓸ ꓟꓳ꓿ ꓥꓪ ꓠꓴꓽ ꓡꓯꓽ ꓘꓪ ꓡꓲ ꓑꓸ ꓡꓲ ꓙꓳ ꓡ ꓪ꓿ ꓖꓳ ꓡꓱ ꓠꓬꓲ ꓪꓴ-ꓢ ꓔꓯ ꓫꓸ ꓟꓳ ꓐꓯ ꓓꓴ ꓟ ꓐꓯ ꓖꓴ ꓟꓽ ꓓ꓿ ꓐꓲ ꓜꓲꓻˍ ꓟ ꓦꓲ ꓐꓯˍ ꓟ ꓕꓱ ꓡꓱ ꓥ ꓪ꓿ ꓟ-ꓕꓲ ꓕꓳ ꓶ 6 ꓕꓱ 11 ꓝꓲꓸ ꓗꓪ ꓐꓯ ꓕꓯ ꓕꓱ ꓡꓱ ꓐꓯˍ ꓥ꓿ ꓬꓰ-ꓢꓴ ꓡꓰ ꓪꓽ ꓘꓴ ꓟꓸ ꓖꓶˍ ꓟ ꓗꓪ ꓕꓲ ꓠꓬꓲ ꓡꓰ ꓕꓲ ꓠꓬꓲ ꓣꓱꓽ ꓬꓯꓼˍ ꓟ ꓜꓽ ꓓꓴ ꓠꓬꓲꓸ ꓠꓬꓲ ꓥꓪ ꓠꓴꓽ ꓔꓯ ꓖꓶ ꓤ ꓡꓯ ꓪꓽ ꓟ ꓕꓱ ꓡꓱ ꓘꓳ ꓙꓳ꓿ ꓬꓰ-ꓢꓴ ꓕꓱ ꓡꓱ ꓟꓸ ꓥ꓿ ꓬꓲ ꓛꓳꓽ ꓒꓯꓹ ꓐꓴ ꓔꓯ ꓪꓽ ꓘꓴ ꓟꓸ ꓖꓶ ꓕꓽ ꓳꓸ ꓟ ꓠꓽ ꓣꓳ ꓕꓲ ꓜꓴꓻ ꓔꓯ ꓗꓹ ꓐꓯ ꓬꓯꓼ ꓐꓷ ꓥ ꓐꓯ ꓓꓴ ꓟ ꓥ ꓕꓲ ꓢꓪꓸ ꓠꓬꓹ ꓥ꓿ ꓦ ꓐ ꓕꓲ ꓟ ꓡꓰ ꓕꓲ ꓟ ꓗꓪ ꓣꓱꓽ ꓬꓯꓼˍ ꓟ ꓪꓴ-ꓢ ꓡꓰ ꓣꓳ ꓔꓯ ꓖꓶ ꓩꓴ ꓡꓺꓳ꓿ ꓠꓬꓲꓸ ꓟꓲ ꓕꓲ ꓫꓵꓽ ꓠꓽ ꓣꓳ ꓦ ꓟꓲ ꓟꓽ ꓔꓶ ꓔ꓾ ꓬꓲ ꓪꓽ ꓦ ꓟꓲ ꓗꓪ ꓔꓶ ꓔ ꓥ꓿ ꓖꓳ ꓡꓱ ꓥ ꓟꓲ ꓣꓳ ꓠꓽ ꓟꓳꓼ ꓡꓳ ꓠꓱ ꓡꓰ ꓟꓳꓼ ꓠꓴ ꓪꓴꓻ ꓬꓲꓼ ꓖ꓾ ꓢ ꓘꓪ ꓠꓱ ꓡꓰ ꓢ ꓘꓪ ꓪꓴꓻ ꓔꓯꓹ ꓡ ꓬꓲꓼ ꓖ꓾ ꓟꓶꓽ ꓞꓳꓽ ꓟꓶꓽ ꓠꓷꓹ ꓡꓰ ꓐꓯ ꓓꓴ ꓟꓽ ꓙꓳ꓿ ꓮ ꓕꓯ ꓡꓰ ꓪꓴꓻ ꓓꓰ ꓖ꓾ ꓮꓽ ꓠꓱ ꓞꓳ ꓟꓳꓽ ꓦꓬꓼ ꓠꓬꓲ ꓗꓪ ꓠꓽ ꓔꓶ ꓔ ꓢꓲ ꓟꓲ ꓡ ꓕꓲ ꓒꓳꓹ ꓟ ꓓꓰꓽ ꓪ ꓜꓽ ꓓ ꓥ꓿ ꓮ ꓟꓶ ꓣꓳ ꓜꓶꓻ ꓣꓳ ꓦꓬꓼ ꓠꓬꓲ ꓗꓪ ꓠꓽ ꓠꓴ ꓮ ꓕꓽ ꓠꓵ ꓡꓰ ꓠꓲ ꓪꓴꓻ ꓡꓰ ꓖ꓾ ꓮ ꓕꓽ ꓠꓵ ꓡꓰ ꓠꓲ ꓞꓷꓹ ꓬꓰ ꓕꓲ ꓖ꓾ ꓞꓲꓼ ꓬꓰ ꓕꓲ ꓖ ꓕꓱ ꓡꓱ ꓔ ꓓꓴ ꓟ ꓥ ꓪ꓿ ꓖꓳ ꓠꓬꓲ ꓕꓲ ꓠꓬꓲ ꓡꓰ ꓕꓲ ꓠꓬꓲ ꓣꓱꓽ ꓬꓯꓼ ꓟ ꓜꓽ ꓓꓴ ꓠꓬꓲꓸ ꓠꓬꓲ ꓥꓪ ꓠꓴꓽ ꓔꓯ ꓖꓶ ꓤ ꓡꓯ ꓐꓯˍ ꓟ ꓠꓬ ꓠꓲ ꓣꓳ ꓔꓯ ꓠꓯꓹ ꓫꓸ ꓠꓸ ꓒꓵꓽ ꓪꓴꓸ ꓫꓵꓽ ꓜ ꓗꓹ ꓠꓲ ꓟꓽ ꓙꓳ꓾ ꓜ ꓗꓹ ꓦꓲ ꓖꓶ ꓟꓽ ꓙꓳ꓾ ꓒꓴ ꓛꓳꓽ ꓦꓲ ꓖꓶ ꓟꓽ ꓙꓳ꓿ ꓖꓳ ꓡꓱ ꓥ ꓟꓲ ꓕꓲ ꓠꓬꓲ ꓐꓱ ꓶ ꓕꓲ ꓠꓬꓲ ꓮꓸ ꓔꓳꓸ ꓒꓵꓽ ꓐꓶ ꓓꓴ ꓬꓲꓻ ꓙꓬ ꓒꓵꓽ ꓐꓶ ꓓꓴ ꓮꓽ ꓙꓵ ꓟ ꓗꓪ ꓠꓬ ꓪꓴ-ꓢ ꓡꓰ ꓬꓲ ꓖꓳ ꓡꓱ ꓔꓲ ꓠꓲ ꓓꓳ ꓡ ꓝꓲˍ ꓥ꓾ ꓬꓲ ꓖꓳ ꓡꓱ ꓔꓲ ꓒꓬꓱꓼ ꓡ ꓝꓲˍ꓿ ꓮ ꓡꓲ ꓢꓷꓸ ꓩꓴ ꓧꓪ ꓡꓳ ꓧꓪ ꓟ ꓮꓽ ꓙꓵ ꓗꓪ ꓥ ꓟꓲ ꓪꓴ-ꓢ ꓡꓰ ꓬꓲ ꓚꓱꓽ ꓟ ꓫꓬꓹ ꓩꓴ ꓡ ꓕꓽ ꓕꓲ ꓠꓬꓲ ꓡꓰ ꓕꓲ ꓠꓬꓲ ꓣꓱꓽ ꓬꓯꓼ ꓟ ꓐꓯ ꓓꓴ ꓠꓸ ꓦ ꓓꓴ ꓠꓽ ꓟꓽ ꓙꓳˍ ꓥ ꓟꓲ ꓜꓽ ꓓꓴ ꓓꓳ ꓓꓴ ꓟ ꓠꓽ ꓟꓽ ꓕꓲ ꓠꓬꓲ ꓢ ꓜꓽ ꓟ ꓠꓽ ꓕꓱ ꓡꓱ ꓐꓳ ꓫꓵꓽˍ ꓡꓰ ꓖꓼ ꓜꓽ ꓟ ꓦꓬꓼ ꓠꓬꓲ ꓣꓳ ꓔꓯ ꓕꓱ ꓡꓱ ꓖꓶ ꓡ ꓐꓷ꓿ ꓖꓳ ꓡꓱ ꓠꓬꓲ ꓬꓰ-ꓢꓴ ꓡꓰ ꓐꓯ ꓠꓬ ꓕꓲ ꓠꓬꓲ ꓡꓰ ꓕꓲ ꓠꓬꓲ ꓜꓽ ꓓꓴ ꓓꓳ ꓓꓴ ꓮꓲ ꓗꓪ ꓥꓳꓽ ꓙꓱ ꓕꓳ ꓶ 30 ꓕꓱ 8 ꓝꓲꓸ ꓗꓪ ꓐꓯ ꓠꓬ ꓮ ꓗꓷ ꓡꓰ ꓐꓯˍ ꓟ ꓠꓬ ꓪꓴ-ꓢꓺꓳ ꓞꓳ ꓐꓳ ꓓꓽ ꓟ ꓖꓶ ꓕꓽ ꓒꓬꓱꓼ ꓡ ꓝꓲ꓾ ꓞꓳ ꓫꓸ ꓖꓶ ꓕꓽ ꓗꓷ ꓡꓰ ꓝꓲ꓾ ꓬꓲ ꓔꓱꓹ ꓫꓵ ꓠꓯꓸꓼ ꓗꓪ ꓔꓬ ꓢꓲ ꓡꓯ ꓐꓰ ꓮ ꓗꓷ ꓠꓬ ꓥꓳꓽ ꓙꓱ ꓕꓳ ꓶ 30 ꓕꓱ 8 ꓝꓲꓸ ꓗꓪ ꓕꓱ ꓡꓱ ꓐꓳ ꓔ꓿ ꓖꓳ ꓡꓱ ꓠꓬꓲ ꓠꓬꓲꓸ ꓟꓲꓽ ꓣꓳꓽ ꓔꓯ ꓥ ꓟꓲ ꓕꓱ ꓡꓱ ꓥꓳ꓿ ꓣꓳꓽ ꓠꓯꓸ ꓘꓪ ꓟꓲ ꓞꓳ ꓤ ꓐꓯ ꓖꓴ ꓟꓽ ꓓ꓿ ꓞꓳ ꓐꓳ ꓓꓽ ꓟ ꓔꓯ ꓓꓰꓽ ꓖꓶ ꓕꓽ ꓔꓱꓹ ꓠꓬꓲ꓾ ꓙꓳˍ ꓖꓶ ꓔꓱꓹ ꓠꓬꓲ꓿ ꓖꓳ ꓡꓱ ꓠꓬꓲ ꓪꓴ-ꓢ ꓡꓰ ꓣꓳꓽ ꓔꓯ ꓟꓽ ꓛꓵꓽ ꓟꓽ ꓥꓪꓸ ꓤ ꓝꓲ ꓕꓱ ꓡꓱ ꓢ ꓢ ꓡꓰ ꓬꓲ ꓔꓱꓹ ꓫꓵ ꓗꓪ ꓕꓱ ꓡꓱ ꓔꓬ ꓝꓲˍ ꓟ ꓑꓶꓸ ꓓꓴ ꓪꓴ-ꓢ ꓔꓯ ꓫꓸ ꓟꓳ ꓐꓰ ꓐꓯ ꓙꓲꓽ ꓙꓳˍ ꓡꓳ꓿ ꓕꓱ ꓟ ꓠꓬ ꓐꓲ ꓜꓲꓽˍ ꓟ ꓦꓲ ꓘꓴꓽ ꓜꓽ ꓙꓳ ꓠꓱ ꓙꓳ ꓢꓷꓸ ꓠꓲꓹ ꓢꓳ ꓪ ꓡꓰ ꓟꓬ ꓢꓶꓽ ꓥ ꓟꓲ ꓔ ꓔ ꓢꓲ ꓟꓲꓸ ꓓꓳ ꓫꓵꓽ ꓟꓽ ꓦꓵ ꓡ꓿ ꓣꓳꓽ ꓡꓰ ꓐꓰ ꓔꓲꓸ ꓔꓲꓸ ꓢꓲ ꓟꓲꓸ ꓓꓳ ꓫꓵꓽ ꓔꓲꓸ ꓦꓵ ꓗ ꓡ꓿ ꓠꓸ ꓑꓳ ꓕꓯ ꓕꓯ ꓓꓳ ꓫꓵꓽ ꓠꓬ ꓢꓶꓽ ꓡꓰ ꓬꓯꓼ ꓡ ꓬꓯꓼ ꓡ ꓓꓳ ꓫꓵꓽ ꓦꓵ ꓡ ꓠꓬꓲ ꓪꓴ-ꓢ ꓔꓯ ꓫꓸ ꓟꓳ ꓐꓯ ꓓ꓿ ꓟꓽ ꓥ ꓐꓯ ꓐꓽ ꓙꓲꓽ ꓙꓲ ꓟꓷꓽ ꓠꓷꓹ ꓪ ꓚꓵꓹ ꓚꓵꓹ ꓠꓬ ꓢꓶꓽ ꓟ ꓕꓲ ꓐꓽ ꓟꓽ ꓙꓳ ꓬꓲꓼ ꓦꓵ ꓡ ꓐꓯ ꓮꓸ ꓫꓵ ꓠꓲꓹ ꓟ ꓮꓽ ꓘꓶꓻ ꓔꓬ ꓟꓽ ꓢ ꓡꓯ ꓥ꓿ ꓢꓳ ꓤ ꓢꓳ ꓠꓲ ꓐꓲ ꓡꓰ ꓔ ꓪ ꓣꓳ ꓤ ꓣꓳ ꓠꓲꓹ ꓟ ꓟꓽ ꓐꓲ ꓔ ꓔꓬ ꓗꓹ ꓟ ꓛꓲ ꓡꓯ꓿ ꓪꓴꓸ ꓡꓰ ꓥ ꓟꓲ ꓪꓴꓸ ꓡꓰ ꓗꓹ ꓟ ꓛꓲ ꓢꓴ ꓕꓲ ꓗꓹ ꓣꓳ ꓙꓳ ꓡ ꓐꓯ ꓖꓶ ꓪꓴꓸ ꓫꓵ ꓔꓯ ꓟꓽ ꓐꓯ꓿ ꓪꓴꓸ ꓡꓰ ꓥ ꓟꓲ ꓕꓲ ꓑꓹ ꓐꓯ ꓟ ꓠꓽ ꓠꓲ ꓐꓲ ꓜꓲꓽˍ ꓟ ꓦꓲ ꓘꓴꓽ ꓜꓽ ꓙꓳ ꓠꓱ ꓙꓳ ꓢꓷꓸˍ ꓟ ꓜꓽ ꓠꓱ ꓒꓬꓱꓼ ꓡ꓿ ꓕꓲ ꓘꓳꓼ ꓕꓲ ꓔ ꓕꓲ ꓔ ꓓꓯ ꓡ꓿ ꓢꓷꓸ ꓠꓲꓹ ꓥ ꓟꓲ ꓢꓷꓸ ꓓꓯ ꓡ꓿ ꓪꓴ-ꓢ ꓔꓯ ꓟꓲ ꓫꓱꓸ ꓖꓶ ꓗꓴꓸ ꓡ꓿ ꓪꓴꓸ ꓡꓰ ꓫꓵꓽ ꓕꓲˍ ꓟ ꓜꓽ ꓠꓱ ꓖꓶ ꓡ ꓠꓬꓲ ꓪꓴ-ꓢ ꓠꓴ ꓔꓯ ꓫꓸ ꓟꓳ꓿ ꓕꓱ ꓟ ꓓꓯꓽ ꓢ ꓪ ꓜꓲ ꓕꓲ ꓡ ꓠꓹ ꓟ ꓪꓴ-ꓢ ꓠꓴ ꓠꓲ ꓥꓪ ꓜꓽ ꓥꓪ ꓠꓱ ꓔꓯ ꓬꓲ ꓙ ꓡꓯ ꓐꓯˍ ꓟ ꓣꓳ ꓕꓱ ꓡꓱ ꓶꓻ ꓓꓰꓽ ꓪꓽ ꓘꓴ ꓙ ꓙꓲꓽ ꓙꓳˍ ꓥ꓿ ꓣꓳ ꓤ ꓣꓳ ꓠꓱ ꓐꓴ ꓔꓯ ꓥ ꓟꓲ ꓖꓳ ꓟ ꓠꓬ ꓐꓲ ꓜꓲꓽˍ ꓟ ꓦꓲ ꓘꓴꓽ ꓒꓬꓱꓼ ꓡ ꓠꓬꓲ ꓪꓴꓸ ꓡꓰ ꓥꓳ ꓐꓯ ꓬꓰ ꓝꓮꓲ ꓢ ꓘꓶꓽ ꓕꓲ ꓘꓶꓽ ꓗꓪ ꓠꓬ ꓕꓱ ꓡꓱ ꓥ꓿ ꓪꓴꓸ ꓡꓰ ꓐꓯ ꓥ ꓠꓴꓽ ꓓꓰꓽ ꓜꓴ ꓟ ꓜꓽ ꓖꓴ ꓟꓽ ꓙꓳ ꓢꓴ ꓜꓽ ꓟꓶ ꓟꓽ ꓙꓳ ꓢꓴ ꓜꓴ ꓟ ꓠꓽ ꓠꓲ ꓮꓸ ꓫꓵ ꓡꓰ ꓫꓸ ꓟꓳ ꓐꓯ ꓓꓴ ꓠꓽ ꓟꓽ ꓙꓳ ꓗꓹ ꓐꓴ ꓐꓰ ꓠꓴ ꓪꓽ ꓕꓱ ꓡꓱ ꓓꓵꓽ ꓙꓽ ꓡꓰ ꓟꓽ ꓢꓷ꓿ 1 ꓘꓳ-ꓡꓱ-ꓕꓴ ཐོ ꓶ 7 ꓕꓱ 39 ꓝꓲꓸ ꓗꓪ ꓣꓳ ꓡꓳꓹ ꓠꓬꓲ ꓡꓯ꓿ 1 ꓘꓳ-ꓡꓱ-ꓕꓴ 7 ꓕꓱ 39 ꓝꓲꓸ꓿ ꓜꓽ ꓖꓴ ꓢꓯꓸ ꓔꓬ ꓔ ꓑꓳꓸ ꓜꓽ ꓟꓶ ꓠꓬ ꓞꓳꓹ ꓞꓹ ꓟ ꓥ ꓡꓳ꓿ ꓬꓲ ꓜꓽ ꓖꓴ ꓬꓲꓼ ꓟꓶ ꓡꓰˍ ꓕꓯ ꓠꓽ ꓬꓲ ꓠꓬ ꓮꓽ ꓟ ꓔꓯ ꓚꓱꓺ ꓠꓲꓹ ꓫꓵˍ ꓟꓲ ꓩꓴ ꓔ ꓟ ꓥ ꓡꓳ꓿ ꓬꓲ ꓮ ꓡꓲ ꓢꓲ ꓒꓽ ꓠꓯꓸꓼ ꓗꓪ ꓡꓰ ꓥ ꓪ꓿ ꓕꓱ ꓗꓪ ꓐꓯ ꓠꓲꓹ ꓫꓵˍ ꓟ ꓠꓬ ꓠꓬꓲꓸ ꓟꓲ ꓜꓽ ꓖꓴ ꓟꓽ ꓙꓳ ꓢꓴ ꓔꓯ ꓟꓳꓸ꓾ ꓜꓽ ꓖꓴ ꓜꓽ ꓟꓶ ꓟꓽ ꓙꓳ ꓢꓴ ꓔꓯ ꓟꓳꓸ ꓬꓲ ꓑꓸ ꓔꓲꓸ ꓔꓯ ꓟꓳꓸ ꓢꓯꓼ ꓖꓶ ꓠꓲꓹ ꓫꓵˍ ꓟ ꓠꓬ ꓕꓱ ꓡꓱ ꓥꓳ꓿ ꓜꓽ ꓖꓴ ꓜꓽ ꓟꓶ ꓙꓳ ꓢꓴ ꓠꓽ ꓞꓳꓹ ꓞꓹ ꓙꓳ꓿ ꓞꓳꓹ ꓞꓹ ꓥ ꓐꓱ ꓬꓲ ꓛꓲ ꓒꓯꓹ ꓕꓲ ꓐꓽ ꓟ ꓗꓪ ꓞꓳꓹ ꓦ ꓕꓽ ꓟꓽ ꓞꓳꓹ ꓦ ꓢꓴ ꓔꓶꓽ ꓔ ꓪꓽ ꓡꓰ ꓠꓴ ꓔꓶꓽ ꓠꓸ ꓚꓵ ꓫꓬꓹ ꓡ꓿ ꓣꓳ ꓓꓵꓽ ꓙ ꓠꓬꓲ ꓘꓳ ꓫꓵꓽ ꓕꓽ ꓟꓴꓽ ꓖꓶ ꓟꓶ ꓠꓴ ꓟꓶ ꓠꓴ ꓐꓲꓽ ꓣꓳ ꓢꓲ ꓔ ꓝꓴꓸ ꓔ ꓝꓴꓸ ꓔ ꓝꓴꓸ ꓔꓶꓽ ꓔ ꓤ ꓔꓶꓽ ꓟꓽ ꓠ ꓡꓯ꓿ ꓟꓶ ꓠꓴ ꓟꓽ ꓔꓴꓸ ꓟꓽ ꓔꓴꓸ ꓦ ꓤ ꓠꓯ ꓠꓬ ꓮꓽ ꓘꓶꓸ ꓔꓶꓽ ꓠ ꓡꓰ ꓥ ꓗꓹ ꓘꓳ ꓘꓳ ꓗꓴꓷꓼ ꓔꓶꓽ ꓠ ꓥ꓿ ꓕꓲ ꓗꓪ ꓐꓯ ꓓꓽ ꓠꓯ ꓜꓽ ꓖꓴ ꓜꓽ ꓟꓶ ꓠꓽ ꓠꓲ ꓜꓽ ꓖꓴ ꓜꓽ ꓟꓶ ꓙꓳ ꓢꓴ ꓠꓬ ꓞꓳꓹ ꓞꓹ ꓥ꓿ ꓞꓳꓹ ꓞꓹ ꓥ꓿ ꓪꓴꓸ ꓪꓽ ꓠꓲ ꓥꓪ ꓕꓱ ꓡꓱ ꓮꓽ ꓘꓶꓸ ꓓꓵꓽ ꓙ ꓠꓬꓲ ꓔꓬ ꓕꓲ ꓫꓵꓽ ꓫꓵꓽ ꓗꓪ ꓥꓪ ꓠꓴꓽ ꓕꓱ ꓗꓪ ꓣꓳ ꓐꓳ ꓠꓬꓲ ꓗꓪ ꓥ ꓟꓲ ꓜꓽ ꓖꓴ ꓟꓽ ꓙꓳ ꓢꓴ ꓜꓽ ꓟꓶ ꓟꓽ ꓙꓳ ꓢꓴ ꓕꓱ ꓡꓱ ꓙꓳˍ ꓟ ꓑꓶꓸ ꓓꓴ ꓟꓬꓽ ꓟꓬꓽ ꓟ ꓬꓲ ꓪꓽ ꓔꓯ ꓬꓲ ꓪꓽ ꓬꓰ ꓓꓳ ꓡ ꓟ ꓔꓯ ꓡꓳꓸ ꓠꓬꓲ ꓕꓯ ꓮꓽ ꓟ ꓟꓽ ꓛꓲ ꓡ ꓡꓰ ꓠꓲ ꓬꓲ ꓪꓽ ꓡꓰ ꓪꓴꓸ ꓕꓲ ꓜꓴꓻ ꓟ ꓔꓯ ꓠꓲ ꓟꓽ ꓞꓳꓹ ꓞꓹ ꓟ ꓑꓶꓸ ꓓꓴ ꓮ ꓔꓯ ꓕꓶꓸ ꓓꓳ ꓬꓰ ꓠꓯ ꓠꓲꓹ ꓡꓲ ꓠꓲꓹ ꓡꓱ ꓠꓲꓹ ꓡꓱˍ ꓟ ꓕꓯꓽ ꓢꓲ ꓬꓲꓼ ꓐ ꓟꓲ ꓐ ꓡ ꓮ ꓟꓶ ꓕꓱ ꓗꓪ ꓠꓴ ꓕꓲ ꓫꓵꓽ ꓫꓵꓽ ꓐꓲ ꓫꓬꓹ ꓓꓴ ꓟ ꓕꓲ ꓫꓵꓽ ꓫꓵꓽ ꓩꓴ ꓡ ꓕꓽ ꓢ ꓘꓴ ꓞꓲ ꓠꓬꓲꓽ ꓙꓵꓻ ꓢꓲ ꓖꓶ ꓡꓽ ꓬꓰ ꓓꓰ ꓗ ꓠꓴ ꓔꓯ ꓫꓵꓹ ꓟꓽ ꓐꓯ ꓡ꓿ ꓦꓲ ꓢꓲ ꓒꓽ ꓙꓳˍ ꓥꓳ ꓐꓯ ꓠꓽ ꓠꓴ ꓜꓻ ꓠꓬꓲ ꓫꓵꓳ꓿ ꓠꓴ ꓞꓲ ꓠꓬꓲꓽ ꓙꓵꓻ ꓢꓲ ꓡꓽ ꓬꓰ ꓠꓬ ꓠꓴ ꓗꓹ ꓘꓶꓽ ꓟ ꓝꓲꓸ ꓡ ꓮꓸ ꓫꓵ ꓧꓪꓽ ꓟ ꓧꓪ ꓜꓽ ꓚꓬꓴ ꓥ ꓐꓯ ꓠꓴ ꓡꓻ ꓢꓴ ꓪ ꓗꓪ ꓟꓽ ꓧꓹ ꓟ ꓦꓲ ꓢꓲ ꓒꓽ ꓔꓳꓹ ꓜꓳꓽ ꓠꓬ ꓞꓳꓹ ꓞꓹ ꓐꓯˍ ꓟ ꓕꓱ ꓡꓱ ꓥꓳ꓿ ꓬꓲ ꓠꓬꓲꓸ ꓟꓲ ꓪꓽ ꓘꓴ ꓠꓬꓲ ꓗꓪ ꓢꓶꓹ ꓢꓶꓽ ꓕꓲ ꓢꓶꓽ ꓔꓲ ꓓꓴ ꓥ ꓟ ꓕꓲ ꓘꓪꓸ ꓔꓲ ꓓꓴ ꓥ ꓐꓯ ꓓꓽ ꓠꓽ ꓠꓲ ꓠꓴ ꓠꓽ ꓪꓴꓸ ꓡꓰ ꓓꓵꓽ ꓙꓽ ꓢꓲ ꓘꓪꓸ ꓘꓳ ꓐꓰ ꓔꓯꓹ ꓙꓳ ꓮ ꓗꓪ ꓔꓯꓹ ꓬꓰ ꓥ ꓔꓲ ꓐꓯ ꓡ ꓧꓳꓽ ꓪ꓿ ꓞꓳꓹ ꓞꓹ ꓐꓯ ꓠꓬ ꓕꓱ ꓡꓱ ꓣꓳ ꓗꓸ ꓘꓳ ꓪ ꓡꓰ ꓖꓶ ꓬꓰ ꓟꓽ ꓠ ꓥ꓿ ꓕꓲ ꓫꓵꓽ ꓫꓵꓽ ꓗꓪ ꓠꓴ ꓓꓵꓽ ꓙꓽˍ ꓟ ꓡꓰ ꓠꓴ ꓠꓲꓹ ꓟ ꓗꓪ ꓓꓵꓽ ꓙꓽˍ ꓟ ꓡꓰ ꓬꓰ ꓩꓴ ꓐꓯ ꓦ ꓟꓶ ꓘꓶꓽ ꓠꓬ ꓫꓵꓽ ꓪꓴ ꓦꓲ ꓘꓳꓽ ꓗꓪ ꓵꓽ ꓠꓬꓲꓽ ꓓꓳ ꓙꓳ ꓡ ꓪ꓿ ꓪꓴꓸ ꓡꓰ ꓥ ꓟꓲ ꓙꓲˍ ꓟ ꓦꓲ ꓢꓲ ꓒꓽ ꓪꓴꓸ ꓡꓰ ꓟꓽ ꓔ ꓠꓯ ꓥ꓿ ꓙꓲˍ ꓟ ꓦꓲ ꓢꓲ ꓒꓽ ꓙꓳˍ ꓥꓳ ꓙꓳˍ ꓥꓳ ꓔꓲ ꓐꓯ ꓡ ꓠꓯ ꓪꓴꓸ ꓡꓰ ꓖꓶ ꓕꓲ ꓧꓪꓹ ꓧꓪ ꓞꓳ ꓚ ꓟ ꓟꓽ ꓙꓲ ꓫꓵꓽ ꓞꓳ ꓪ ꓡꓰ ꓕꓽ ꓠꓽ ꓦ ꓐ ꓱꓽ ꓠꓱ ꓤ ꓱꓽ ꓠꓱ ꓐꓯ ꓡꓯꓽ ꓘꓳ ꓓꓴ ꓠꓲꓹ ꓟ ꓠꓻ ꓓꓴ ꓠꓲꓹ ꓟ ꓫꓸ ꓓꓴ ꓠꓬꓲꓸ ꓟꓬ ꓪꓴ-ꓢ ꓟꓲꓽ ꓟ ꓙꓲ ꓙꓲ ꓬꓰ ꓢꓲ ꓟꓶꓽ ꓘꓶꓽ ꓢꓲ ꓠꓲ ꓦꓬꓼ ꓤ ꓦꓬꓼ ꓟꓶ ꓡꓳ ꓤ ꓡꓰ ꓟꓽ ꓙꓽ ꓙꓽ ꓕꓲ ꓠꓬꓲ ꓢꓯꓼ ꓕꓵꓼ ꓢꓲ ꓡꓽ ꓬꓰ ꓟꓽ ꓙꓳ ꓦꓲ ꓘꓴꓻ ꓡꓽ ꓬꓰ ꓔ꓿ ꓳ ꓠꓬꓲ ꓟꓲ ꓕꓲ ꓠꓬꓲ ꓟ ꓮꓸ ꓫꓵ ꓧꓪ ꓕꓯꓼ ꓔꓬ ꓥ꓾ ꓮꓸ ꓫꓵ ꓜꓽ ꓔꓬ ꓥ꓾ ꓔ ꓧꓳꓽ ꓖꓪ ꓔꓲ ꓪꓴꓸ ꓑ ꓕꓽ ꓗꓹ ꓛꓲ ꓓꓴ ꓟꓽ ꓙꓳ ꓟꓴꓽ ꓗꓪ ꓡꓯꓼ ꓫꓴ ꓟ ꓡꓰ ꓒꓲꓼ ꓖꓴ ꓞꓳ ꓞꓹ ꓐꓯ ꓕꓽ ꓠꓬꓲ ꓪꓴꓸ ꓡꓰ ꓗꓸ ꓟꓽ ꓘꓳ ꓫꓵꓽ ꓪꓴꓸ ꓡꓰ ꓔ ꓚꓰꓼ ꓥ꓿ ꓖꓳ ꓡꓱ ꓥ ꓟꓲ ꓙꓲˍ ꓟ ꓜꓽ ꓖꓴ ꓜꓽ ꓟꓶ ꓚꓱꓺ ꓟꓶ ꓡꓰ ꓢꓴ ꓠꓽ ꓠꓲ ꓪꓴꓸ ꓡꓰ ꓠꓽ ꓟꓽ ꓔ꓿ ꓮꓽ ꓙꓵ ꓢꓴ ꓠꓲꓹ ꓧꓳꓸ ꓢꓲꓽ ꓧꓳꓸ ꓕꓽ ꓥ ꓡꓯꓼ ꓥ ꓡꓯꓼ ꓐꓯ ꓕꓽ ꓠꓽ ꓠꓲ ꓪꓽ ꓜꓲꓼ ꓬꓲꓼ ꓠ꓿ ꓖꓳ ꓡꓱ ꓥ ꓟꓲ ꓠꓲꓹ ꓟ ꓫꓸ ꓖꓴ ꓮꓽ ꓟꓬꓹ ꓟꓽ ꓙꓳˍ ꓟ ꓠꓽ ꓠꓲ ꓕꓱ ꓡꓱ ꓝꓲ ꓓꓴ ꓒꓳ-ꓡꓳ ꓡꓰ ꓐꓯ ꓕꓽ ꓠꓽ ꓠꓲ ꓪꓴꓸ ꓡꓰ ꓐꓯ ꓥꓳ ꓡꓯ ꓥ꓿ ꓥꓪ ꓡꓰ ꓐꓰ ꓔꓬ ꓐ ꓡ ꓠꓬ ꓙꓲˍ ꓡꓳ ꓐꓰ 1 ꓘꓳ ꓡꓱ ꓕꓳ ꓕꓳ ꓪꓰ 7 ꓕꓱ 8 ꓝꓲꓸ ꓗꓪ ꓐꓳ ꓔ ꓡꓳ꓿ ꓕꓱ ꓗꓪ ꓥ ꓖꓳ ꓡꓱ ꓥ ꓟꓲ ꓟꓽ ꓚꓱꓹ ꓠꓬꓲ ꓢꓴˍ ꓐꓰ ꓟꓶꓽ ꓛꓵꓽ ꓟ ꓔꓯ ꓥꓪ ꓕꓱ ꓡꓱ ꓐꓯ ꓖꓶˍ ꓠꓬꓲ ꓬꓲ ꓪꓽ ꓥꓪ ꓡꓰ ꓐꓰ ꓔꓬ ꓕꓯ ꓠꓽ ꓬꓲ ꓪꓽ ꓐꓱ ꓶ ꓙꓲˍ ꓡꓳ꓿ ꓒꓳ-ꓡꓳ ꓖꓶ ꓬꓲ ꓜꓽ ꓟꓶ ꓟꓽ ꓧꓪ ꓐꓷ ꓐꓯˍ ꓟ ꓕꓱ ꓗꓪ ꓢꓷꓸ ꓟꓶ ꓓ ꓥ꓿ ꓒꓳ-ꓡꓳ ꓜꓽ ꓟꓶ ꓟꓽ ꓙꓳ ꓟ ꓑꓶꓸ ꓓꓴ ꓮ-ꓢꓲ-ꓬ ꓕꓲ ꓟꓵꓽ ꓡꓱꓸꓼ ꓗꓪ ꓶꓼ ꓓꓳ ꓫꓱꓹ ꓓꓳ ꓚ ꓒꓬꓱˍ ꓟ ꓠꓬꓲ ꓮ ꓬꓲ ꓪꓴꓸ ꓕꓲ ꓧꓪꓸ ꓚ ꓠꓬꓲꓽ ꓧꓪꓸ ꓚ ꓢ ꓧꓪꓸ ꓚ ꓣꓳꓽ ꓟ ꓟꓵꓽ ꓗꓪ ꓛꓲ ꓠꓬꓲꓽ ꓢ ꓘꓳꓼ ꓮ ꓠꓬꓲ ꓘꓳꓼ ꓢꓯꓼ ꓡꓰ ꓢꓯꓼ ꓕꓵꓼ ꓢꓲ ꓒꓽ ꓟꓲꓽ ꓗꓪ ꓡꓳꓹ ꓡꓳꓹ ꓡ ꓡ ꓗꓹ ꓗꓹ ꓘꓳꓼ ꓘꓳꓼ ꓗꓹ ꓛꓲ ꓛꓲ ꓠꓲꓹ ꓢ ꓢ ꓡꓰ ꓮꓸ ꓫꓵ ꓥꓳ ꓞꓹ ꓓꓴ ꓟꓽ ꓙꓳ ꓙꓳ ꓢꓯꓼ ꓕꓵꓼ ꓐ ꓡ ꓟ ꓖꓳ ꓡꓱ ꓥ ꓐꓯ ꓡꓯ꓿ ꓮ ꓕꓯ ꓠꓬ ꓟꓬꓽ ꓠꓬꓲ ꓫꓵꓸ ꓢꓴ ꓠꓬ ꓟꓬꓽ ꓠꓬꓲ ꓶꓼ ꓟꓶˍ ꓐꓯ ꓡꓯ ꓥ ꓟꓴꓽ ꓗꓪ ꓕꓯꓽ ꓢꓲ ꓗꓪ ꓥ ꓟꓲ ꓠꓲꓸ ꓠꓬꓽ ꓫꓵꓸ ꓢꓴ ꓠꓬ ꓠꓲꓸ ꓠꓬꓽ ꓫ ꓟꓶˍ ꓡꓳ ꓐꓯˍ ꓡꓯ꓿ ꓒꓳ-ꓡꓳ ꓠꓽ ꓠꓲ ꓮꓽ ꓙꓵ ꓢꓴ ꓕꓯꓽ ꓢꓲ ꓗꓪ ꓔꓲ ꓶꓼ ꓟꓶ ꓛꓲ ꓥ ꓐꓯ ꓓꓴ ꓟ ꓕꓱ ꓡꓱ ꓓꓵꓽ ꓙꓽ ꓓꓴ ꓙꓽ꓿ ꓮ ꓠꓬ ꓒꓳ-ꓡꓳ ꓡꓰ ꓬꓰ ꓓꓳ ꓡ ꓟ ꓟꓲꓽ ꓐꓬꓱꓼ ꓘꓶꓽ ꓥ ꓟꓲ ꓐꓯ ꓡꓰ ꓐꓯ ꓖꓴ ꓟꓽ ꓓ꓿ ꓪꓴ-ꓢ ꓟꓲꓽ ꓠꓬ ꓒꓳ-ꓡꓳ ꓓꓯꓽ ꓢ ꓬꓲ ꓫꓵꓽ ꓠꓬ ꓮꓽ ꓟꓬꓹ ꓧꓪ ꓟꓴ ꓟꓽ ꓓ꓿ ꓘꓴ ꓜꓲ ꓞꓳ ꓔꓯ ꓘꓶꓸ ꓖꓶ ꓠꓹ ꓟ ꓞꓲ ꓡꓲ ꓑꓶ ꓛꓲ ꓐꓳ ꓓꓳ ꓡ ꓟ ꓥ ꓪ꓿ ꓖꓳ ꓡꓱ ꓥ ꓪ ꓑꓶꓸ ꓓꓴ ꓜꓽ ꓖꓴ ꓜꓽ ꓟꓶ ꓟꓽ ꓙꓳ ꓢꓴ ꓖꓶ ꓪꓴ-ꓢ ꓠꓯꓸꓼ ꓗꓪ ꓠꓬ ꓠꓻ ꓐꓽ ꓕꓲ ꓢꓪꓸ ꓟꓶ ꓓꓽ ꓥ꓿ ꓮ ꓥ ꓠꓴꓽ ꓤ ꓠꓱ ꓔ ꓕꓽ ꓟꓳꓸ ꓖꓶ ꓓꓴ ꓕꓳ ꓶ ꓢꓪꓸ ꓓꓽ ꓥ꓿ ꓦꓲ ꓢꓲ ꓒꓽ ꓔꓯ ꓟꓽ ꓞꓳ ꓑ ꓤ ꓔꓯ ꓟꓽ ꓠꓷꓼ ꓡꓰ ꓠꓬꓲ ꓢꓴ ꓜꓽ ꓟꓶ ꓦꓲ ꓢꓲ ꓟ ꓔꓯ ꓟꓽ ꓠꓷꓼ ꓡꓰ ꓠꓬꓲ ꓢꓴ ꓟꓴꓽ ꓖꓪ ꓫꓵꓽ ꓕꓲ ꓫꓬꓹ ꓡꓰ ꓟꓶꓽ ꓡꓰ ꓔꓴ ꓟ ꓖꓪ ꓪ ꓥ ꓐꓰ ꓐꓯ ꓖꓶ ꓡ ꓗꓪ ꓛꓲ ꓥ꓿ ꓟꓸ ꓒ ꓐꓴ ꓠꓲ ꓥ ꓟꓲ ꓖꓳ ꓡꓱ ꓫꓵꓽ ꓠꓬꓲꓸ ꓟꓲ ꓠꓲꓹ ꓗꓴ ꓟꓬ ꓗꓴ ꓓꓴ ꓗꓹ ꓛꓲ ꓓꓴ ꓠꓬ ꓕꓱ ꓡꓱ ꓫꓵꓽ ꓑꓶꓸ ꓓꓴ ꓪꓴ-ꓢ ꓔꓯ ꓫꓸ ꓟꓳ ꓐꓯ ꓙꓲꓽ ꓙꓳ꓿ ꓥꓪ ꓔꓯ ꓕꓱ ꓡꓱ ꓞꓳ ꓙꓳ ꓐ ꓡ ꓝꓲˍ ꓟ ꓑꓶꓸ ꓓꓴ ꓪꓴ-ꓢ ꓠꓴ ꓔꓯ ꓫꓸ ꓟꓳ꓿ ꓕꓲ ꓫꓵꓽ ꓫꓵꓽ ꓗꓪ ꓥ ꓣꓳ ꓚꓲ ꓛꓬ ꓗꓪ ꓐꓰ ꓟꓽ ꓥ꓾ ꓥꓪ ꓕꓱ ꓡꓱ ꓦꓰꓼ ꓐ ꓡ ꓟ ꓕꓱ ꓡꓱ ꓔꓱꓹ ꓔꓱꓹꓼ ꓐꓰ ꓪꓴ-ꓢ ꓚꓱꓹ ꓗꓪ ꓚ ꓐ ꓡ ꓠꓬꓲ ꓪꓴ-ꓢ ꓠꓴ ꓔꓯ ꓫꓸ ꓟꓳ꓿ ꓖꓳ ꓡꓱ ꓠꓬꓲ ꓠꓴ ꓟꓲꓽ ꓗꓪ ꓥ ꓟꓲ ꓥꓪ ꓔꓯ ꓐ ꓡ ꓡꓰ ꓛꓲ ꓠꓴ ꓣꓱꓽ ꓢꓲ ꓠꓬꓲ ꓪꓴ-ꓢ ꓟꓲꓽ ꓗꓪ ꓥ ꓟꓲ ꓗꓸ ꓗꓸ ꓘꓳꓽ ꓘꓳꓽ ꓣꓱꓽ ꓪ ꓝꓲˍ ꓠꓬꓲ ꓪꓴ-ꓢ ꓠꓴ ꓔꓯ ꓫꓸ ꓟꓳ ꓐꓰ ꓬꓲ ꓔꓲ ꓪꓽ ꓔꓲ ꓔꓬ ꓢꓴ ꓐꓱ ꓶ ꓥ ꓟꓲ ꓕꓱ ꓡꓱ ꓥ ꓪ꓿ ꓮ ꓟ ꓠꓬ ꓪꓴꓸ ꓗꓪ ꓢ ꓘꓶꓽ ꓕꓲ ꓘꓶꓽ ꓠꓬ ꓖꓳ ꓗꓪ ꓥꓳ꓿ ꓡꓲ ꓟ ꓕꓲ ꓟ ꓠꓬꓲꓸ ꓟꓲ ꓟ ꓦꓬꓼ ꓠꓬꓲ ꓠꓯꓸꓼ ꓗꓪ ꓫꓸ ꓟꓴ ꓑꓮꓲ ꓗꓪ ꓡ ꓠꓹ ꓟ ꓠꓲꓹ ꓟ ꓖꓶ ꓡ ꓠꓬꓲ ꓪꓴ-ꓢ ꓔꓯ ꓫꓸ ꓟꓴ꓿ ꓠꓬꓲꓸ ꓟꓲ ꓣꓳ ꓜꓳꓽ ꓟ ꓔꓯ ꓠꓲꓹ ꓟ ꓟ ꓪꓴ-ꓢ ꓬꓲ ꓦ ꓠꓲ ꓠꓬꓲꓸ ꓟꓲ ꓠꓬ ꓫꓸ ꓟꓴ ꓑꓮꓲ ꓥ ꓟꓶ ꓘꓶ ꓜꓲꓼ ꓓꓴ ꓗꓪ ꓜꓲꓼ ꓠ ꓔ ꓥ ꓐꓰ ꓠꓴ ꓔꓯ ꓟꓽ ꓓꓵꓽ ꓙꓽ ꓡ ꓚꓰꓼ ꓐꓯ ꓠꓴ ꓠꓽ ꓔꓲ ꓗꓪ ꓡ ꓓꓴ ꓟꓽ ꓥ ꓟ ꓖꓪ ꓠꓯꓹ ꓐꓽ ꓢ ꓗꓪ ꓙ ꓙꓰ ꓗꓽ ꓢꓲ ꓖꓪ ꓖꓼ ꓐꓲ ꓖꓼ ꓗꓪ ꓠꓬꓲ ꓮ ꓡꓲ ꓠꓽ ꓡꓰ ꓪꓴꓸ ꓡꓰ ꓗꓹ ꓛꓲ ꓗꓹ ꓠꓬꓲ ꓢꓲ ꓪꓰ ꓐꓬꓱ ꓤ ꓗꓪ ꓔꓱꓹ ꓠꓬꓲ ꓠꓬꓲ ꓙꓰ ꓗꓹ ꓬꓲ ꓓꓴ ꓓꓰꓽ ꓥꓳ꓿ ꓖꓪ ꓙꓵꓻ ꓓꓽ ꓟ ꓗꓪ ꓓꓯ ꓗꓹ ꓠꓲ ꓖꓳ ꓡꓱ ꓥ ꓟꓲ ꓣꓳ ꓔꓯ ꓪꓴꓸ ꓡꓱ ꓫꓵꓽ ꓠꓲꓹ ꓟ ꓟꓽ ꓖꓶ ꓡ꓿ ꓪꓴ-ꓢ ꓔꓯ ꓫꓱꓸ ꓖꓶ ꓠꓹ ꓟ ꓪꓴ-ꓢ ꓟꓸ ꓟꓲ ꓠ ꓠꓹ ꓠꓹ ꓟ ꓠꓲꓹ ꓟ ꓖꓶ ꓡ ꓢꓲ ꓕꓲ ꓗꓪ ꓪꓴ-ꓢ ꓜꓲꓼ ꓦꓲ ꓠꓯꓸꓼ ꓗꓪ ꓪꓽ ꓘꓴ ꓦꓲ ꓠꓯꓸꓼ ꓗꓪ ꓕꓱ ꓡꓱ ꓜꓲꓼ ꓐ ꓡ ꓠꓹ ꓟ ꓠꓲꓹ ꓟ ꓕꓱ ꓟ ꓕꓱ ꓡꓱ ꓗꓶꓸ ꓖꓶ ꓡ ꓟ ꓑꓶꓸ ꓓꓴ ꓪꓴ-ꓢ ꓔꓯ ꓫꓸ ꓟꓴ ꓐꓰ ꓟꓽ ꓓ ꓟꓽ ꓢ ꓐꓯ ꓙꓰ ꓙꓳˍ ꓡꓳ꓿ ꓮ ꓡꓲꓳ ꓐꓯ ꓠꓬ ꓟꓴꓽ ꓖꓪ ꓕꓳ ꓶ 104 ꓝꓲꓸ ꓗꓪ ꓠꓬ ꓫꓸ ꓟꓴ ꓘꓶꓽ ꓣꓱꓽ ꓢꓲ ꓬꓲ ꓗ ꓘꓶꓽ ꓓꓴꓽ ꓗꓪ ꓡꓱ ꓓꓵꓽ ꓡꓯ꓿ ꓫꓱꓸ ꓖꓶ ꓘꓶꓽ ꓣꓱꓽ ꓢꓲ ꓬꓲ ꓡꓽ ꓙꓳ ꓓꓰ ꓗꓪ ꓡꓯ ꓐꓯ ꓥ꓿ ꓮꓽ ꓢꓳ ꓐꓹ ꓡꓽ ꓙꓳ ꓓꓰ ꓚꓬꓴˍ ꓟꓲ ꓠꓯ ꓕꓲ ꓝꓸ ꓟ ꓗꓪ ꓗꓹ ꓘꓶꓽ ꓓꓴꓽ ꓟ ꓕꓲ ꓗꓪ ꓗꓹ ꓘꓶꓽ ꓒꓲꓼ ꓗꓪ ꓓꓵꓽ ꓡ ꓥ ꓟꓲ ꓪꓴ-ꓢ ꓔꓯ ꓫꓸ ꓟꓴ ꓙꓳ ꓡꓽ ꓙꓳ ꓓꓰ ꓗꓪ ꓔꓬ ꓥ ꓟꓲ ꓪꓴ-ꓢ ꓔꓯ ꓫꓱꓸ ꓖꓶ ꓘꓶꓽ ꓣꓱꓽ ꓢꓲ ꓠꓲ ꓬꓲ ꓡꓽ ꓙꓳ ꓓꓰ ꓗꓪ ꓡꓯ ꓐꓰ ꓣꓳ ꓔꓯ ꓕꓱ ꓡꓱ ꓘꓳ ꓖꓶ ꓡ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓤ ꓠꓱ ꓤ ꓐꓴ ꓥ ꓔꓯ ꓥ ꓟꓲ ꓟꓸ ꓢꓴ ꓧꓳꓽ ꓢꓴ ꓐꓴ ꓠꓲ ꓟꓴꓽ ꓖꓪ ꓖꓪ ꓡꓰ ꓐꓯ ꓕꓽ ꓮ ꓡꓲ ꓐꓯ ꓠꓬ ꓖꓳ ꓡꓱ ꓖꓪ ꓗꓽ ꓡ꓿ ꓳ ꓡꓱ ꓫꓵꓽ ꓠꓲꓹ ꓟ ꓖꓶ ꓡ ꓟ ꓑꓶꓸ ꓓꓴ ꓪꓴ-ꓢ ꓔꓯ ꓫꓸ ꓟꓴ ꓮꓽ ꓙꓵ ꓢꓲ ꓔꓯ ꓐꓯ ꓙꓲ ꓙꓳ꓿ ꓤ ꓠꓱ ꓤ ꓐꓴ ꓔꓯ ꓟꓸ ꓢꓴ ꓥ ꓠꓬ ꓞꓳ ꓟꓳꓽ ꓐꓴ ꓥ ꓟꓲ ꓕꓱ ꓡꓱ ꓫꓵꓽ ꓙꓲˍ ꓟ ꓙ ꓖꓴ ꓗꓪ ꓧꓳꓽ ꓙ ꓠꓹ ꓟ ꓪꓴ-ꓢ ꓡꓰ ꓥꓪ ꓠꓴꓽ ꓔꓯ ꓠꓲꓹ ꓟ ꓡꓱꓼ ꓖꓶ ꓡ ꓠꓬꓲ ꓠꓲꓹ ꓟ ꓓꓵꓽ ꓙ ꓛꓲ ꓡ ꓝꓲˍ ꓠꓬꓲ ꓙꓲˍ ꓟ ꓠꓯꓸꓼ ꓗꓪ ꓪꓴ-ꓢ ꓔꓯ ꓫꓸ ꓟꓴ꓿ ꓠꓬꓲ ꓟꓲ ꓕꓲ ꓗꓪ ꓕꓲ ꓫꓵꓽ ꓕꓲ ꓫꓵꓽ ꓟꓲꓽ ꓐꓬꓱꓼ ꓘꓶꓽ ꓗꓪ ꓟꓯꓻ ꓢꓴ ꓔꓲ ꓓꓴ ꓬꓲ ꓫꓵꓽ ꓬꓲ ꓙꓵꓽ ꓐꓲ ꓫꓬꓹ ꓓꓴ ꓬꓲ ꓫꓵꓽ ꓬꓲ ꓙꓵꓽ ꓜꓻ ꓚꓸ ꓪꓴꓽ ꓚꓸ ꓟꓲ ꓬꓲ ꓫꓵꓽ ꓙꓵꓽ ꓐꓯ ꓖꓴ ꓟꓽ ꓓ ꓑꓮꓲ ꓟꓲꓽ ꓗꓪ ꓟꓬꓹ ꓙꓳˍ ꓥ꓿ ꓕꓱ ꓡꓱ ꓫꓵꓽ ꓗꓪ ꓟꓽ ꓵ ꓠꓵ ꓠꓵ ꓕꓱ ꓡꓯꓸ ꓟ ꓖꓶ ꓪꓴ-ꓢ ꓟꓲꓽ ꓥꓳ꓿ ꓙꓵꓽ ꓑꓬꓹ ꓠꓬꓲꓽ ꓑꓬꓹ ꓖꓶ ꓠꓲ ꓞꓳ ꓠꓽ ꓬꓲ ꓡꓯꓼ ꓙꓬ ꓬꓲ ꓡꓯꓼ ꓬꓲ ꓟꓳꓻ ꓠꓴ ꓧꓳꓽ ꓖꓶ ꓠꓲ ꓥꓪ ꓔꓯ ꓠꓬꓲꓽ ꓑꓬꓹ ꓐꓯˍ ꓟ ꓠꓽ ꓠꓬꓲꓽ ꓑꓬꓹ ꓤ ꓓꓰ ꓕꓲ ꓮ ꓟꓶ ꓕꓲ ꓐꓬ ꓟ ꓫꓵꓸ ꓟꓽ ꓪ꓿ ꓖꓳ ꓡꓱ ꓖꓳ ꓡꓱ ꓫꓵꓽ ꓗꓪ ꓙꓲꓽ ꓐꓬ ꓠꓬꓲꓽ ꓐꓬ ꓤ ꓡꓰ ꓪꓴ-ꓢ ꓔꓯ ꓣꓱꓽ ꓙ ꓐ ꓡ ꓥ ꓟꓲ ꓠꓴ ꓠꓲꓹ ꓟ ꓠꓲꓹ ꓡꓱꓽˍ ꓟ ꓑꓶꓸ ꓓꓴ ꓠꓴ ꓠꓲꓹ ꓟ ꓡꓯꓼ ꓡꓳ ꓛꓲ ꓡꓳˍ ꓟ ꓑꓶꓸ ꓓꓴ ꓪꓴ-ꓢ ꓠꓴ ꓐꓱ ꓶ ꓚꓬꓹ ꓖꓶ ꓔ꓿ ꓠꓴ ꓙꓳ ꓟꓽ ꓙꓳ ꓠꓴ ꓐ ꓡ ꓟꓽ ꓐ ꓡ ꓠꓴ ꓢꓷꓸ ꓟꓽ ꓢꓷꓸ ꓟ ꓠꓬ ꓪꓴ-ꓢ ꓢꓷꓸˍ ꓡꓳ꓿ ꓤ ꓠꓱ ꓤ ꓔꓯ ꓗꓪ ꓢ ꓘꓴ ꓪꓽ ꓡꓳꓹ ꓢꓴ ꓟ ꓕꓲ ꓣꓳ ꓟ ꓔꓯ ꓟꓴꓽ ꓑꓳꓸ ꓢꓶꓽ ꓟ ꓕꓲ ꓢꓶꓽ ꓛꓵꓽ ꓝꓲ ꓕꓽ ꓮ ꓑꓮꓲ ꓛꓲ ꓒꓯꓹ ꓜꓱꓽ ꓡꓯꓼ ꓡꓱꓸꓼ ꓢꓲ ꓔꓳꓽ ꓞꓰꓻ ꓝꓲ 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 ꓥꓳ ꓗꓽ ꓡ ꓟ ꓓꓰꓽ ꓥꓳ ꓟꓽ ꓥ꓿ ꓖꓳ ꓡꓱ ꓥ ꓟꓲ ꓤ ꓖꓴ ꓡꓯꓸ ꓟ ꓓꓴ ꓪ ꓓꓴ ꓕꓲ ꓑꓴ ꓟ ꓙꓳ ꓙꓳ ꓦꓲ ꓙꓲꓽ ꓧꓪ ꓙꓳ ꓛꓵꓽ ꓛꓵꓽ ꓘꓴꓽˍ ꓥ꓿ ꓤ ꓠꓱ ꓤ ꓔꓯ ꓕꓲ ꓑꓴˍ ꓕꓽ ꓐꓯ ꓕꓲ ꓢꓶꓽ ꓟ ꓡꓰ ꓛꓵꓽ ꓓꓯ ꓡ ꓟꓽ ꓘꓳ꓿ ꓪꓴ-ꓢ ꓥ ꓟꓲ ꓕꓱ ꓡꓱ ꓔ ꓥ꓿ ꓥꓪ ꓟꓲꓽ ꓕꓱ ꓟ ꓠꓬ ꓮ ꓡꓲ ꓕꓲ ꓙꓶꓻ ꓟ ꓬꓲ ꓠꓲꓹ ꓟ ꓠꓯꓸꓼ ꓗꓪ ꓟꓯꓻ ꓘꓴˍ ꓡ꓿ ꓪꓴ-ꓢ ꓠꓴ ꓔꓯ ꓧꓪ ꓥ꓿ ꓬꓲ ꓮ ꓡꓲ ꓠꓲꓹ ꓡꓱˍ ꓟ ꓠꓬ ꓬꓲ ꓮ ꓡꓲ ꓕꓲ ꓙꓶꓻ ꓟ ꓗꓪ ꓔꓬ ꓢꓲ ꓠꓲ ꓕꓱ ꓡꓱ ꓥꓪ ꓔꓯ ꓣꓱꓽ ꓙ ꓔꓬ ꓡ꓿ ꓠꓬꓲꓸ ꓟꓲ ꓕꓱ ꓗꓪ ꓔꓲ ꓓꓴ ꓔꓲ ꓢꓴ ꓒꓴ ꓤ ꓫꓵꓻ ꓤ ꓔꓬ ꓑꓮꓲ ꓒꓴ ꓔꓲ ꓮꓽ ꓟꓬꓹ ꓫꓵꓽ ꓗꓪ ꓮꓽ ꓘꓶꓸ ꓣꓱꓽ ꓔꓬ ꓥ꓿ ꓡꓯꓼ ꓒꓯꓹ ꓟꓲꓽ ꓔꓲ ꓢꓯꓼ ꓪꓽ ꓔꓲ ꓬꓲ ꓫꓵꓹ ꓙꓰ ꓥꓳ꓿ ꓕꓱ ꓟ ꓪꓴ-ꓢ ꓮꓽ ꓙꓵ ꓢꓪ ꓓꓻ ꓡꓳ꓿ ꓟ-ꓕꓲ-ꓕꓳ ꓶ 10 ꓕꓱ 42 ꓝꓲꓸ ꓗꓪ ꓐꓯˍ ꓕꓯ ꓬꓲ ꓛꓵꓼ ꓕꓲ ꓗꓶꓸ ꓥ ꓟꓲ ꓬꓲ ꓡꓯꓼ ꓫꓴ ꓟꓽ ꓒꓲꓼ ꓐꓯˍ꓿ ꓕꓲ ꓗꓪ ꓢꓶꓹ ꓢꓶ ꓕꓲ ꓢꓶꓽ ꓟ ꓬꓲ ꓛꓵꓼ ꓕꓱ ꓙꓲ ꓔꓬ ꓪꓴꓻ ꓕꓽ ꓬꓲ ꓛꓵꓼ ꓕꓲ ꓗꓶꓸ ꓪꓴꓻ ꓓꓴ ꓟ ꓢꓲ ꓕꓲ ꓟ ꓮ ꓡꓲ ꓪꓴꓻ ꓓꓴ ꓟ ꓮ ꓡꓲ ꓔ ꓐꓯ ꓓꓴ ꓟ ꓖꓶ ꓚꓬꓹ ꓠꓬꓲ ꓢꓲ ꓮ ꓡꓲ ꓪꓴ-ꓢ ꓡꓯꓼ ꓫꓴ ꓠꓬ ꓕꓱ ꓡꓱ ꓙꓳˍ ꓥ꓿ ꓠꓲꓹ ꓡꓱˍ ꓟ ꓗꓪ ꓐꓰ ꓠꓴ ꓔꓯ ꓢꓪꓸ ꓖꓶ ꓔ ꓥ꓿ ꓠꓲꓹ ꓡꓱˍ ꓟ ꓕꓲ ꓣꓳ ꓚꓲ ꓥ ꓐꓯ ꓓꓴ ꓟ ꓮꓽ ꓘꓶꓸ ꓢꓯꓼ ꓖꓶ ꓠꓲꓹ ꓫꓵˍ ꓥ꓿ ꓖꓳ ꓡꓱ ꓥ ꓟ ꓑꓶꓸ ꓓꓴ ꓑꓮꓲ ꓗꓪ ꓕꓱ ꓗꓪ ꓝꓮꓲ ꓕꓲ ꓫꓵꓽ ꓟ ꓠꓽ ꓠꓲ ꓝꓮꓲ ꓞꓳ ꓘꓰꓹ ꓘꓰꓹ ꓢꓴ ꓕꓲ ꓜꓴꓻ ꓟ ꓔꓯ ꓢꓯꓼ ꓖꓶ ꓠꓲꓹ ꓫꓵˍ ꓟ ꓕꓱ ꓡꓱ ꓥꓳ꓿ ꓣꓳ ꓖꓶ ꓠꓲ ꓟꓽ ꓧꓪꓸ ꓛꓲˍ ꓕꓯ ꓜꓽ ꓖꓴ ꓜꓽ ꓡꓯꓸ ꓔ ꓕꓽ ꓞꓳ ꓘꓰꓹ ꓘꓰꓹ ꓗꓷ ꓪ꓾ ꓡꓯꓼ ꓒꓯꓹ ꓟꓽ ꓚ ꓚ ꓕꓲ ꓪꓺꓼ ꓔꓬ ꓗꓷ ꓪ꓿ ꓳ ꓡꓱ ꓔꓬ ꓗꓷ ꓡ ꓐꓯ ꓥ ꓟꓲ ꓠꓬꓲꓸ ꓟꓲ ꓪꓽ ꓘꓴ ꓬꓲ ꓗꓪ ꓜꓲ ꓡ ꓠꓹ ꓟ ꓠꓲꓹ ꓟ ꓟ ꓕꓱ ꓡꓱ ꓓꓵꓽ ꓡ ꓫꓵꓽ ꓥ ꓠꓽ ꓞꓳ ꓘꓰꓹ ꓘꓰꓹ ꓬꓰ ꓕꓲ ꓞꓲꓼ ꓪꓽ ꓘꓴ ꓬꓲ ꓗꓪ ꓟꓽ ꓙꓰ꓿ ꓮ ꓡꓲ ꓬꓰ ꓟ ꓥꓪ ꓬꓰ ꓥꓪ ꓮꓸ ꓫꓵ ꓜꓽ ꓟ ꓥꓪ ꓜꓽ ꓥꓳ꓿ ꓳ ꓡꓱ ꓫꓵꓽ ꓠꓲꓹ ꓟ ꓟ ꓣꓳ ꓔꓯ ꓟꓽ ꓖꓶ ꓡ꓿ ꓝꓴꓲ ꓗꓪ ꓓꓵꓽ ꓡꓰ ꓥ ꓟꓲ ꓞꓳ ꓘꓰꓹ ꓧꓳꓽ ꓘꓰꓹ ꓛꓬ ꓡꓰ ꓥ ꓟꓲ ꓪꓴ-ꓢ ꓠꓲꓹ ꓡꓶꓽ ꓟꓽ ꓜꓳꓽ ꓡꓰ ꓥ ꓟꓲ ꓛꓬꓻ ꓣꓱꓽ ꓢꓲ ꓚꓱꓹ ꓬꓲꓼ ꓡ ꓢꓲ ꓠꓲ ꓪꓴ-ꓢ ꓔꓯ ꓫꓱꓸ ꓖꓶˍ ꓟ ꓗꓪ ꓪꓴ-ꓢ ꓠꓯꓸꓼ ꓗꓪ ꓕꓱ ꓡꓱ ꓔ ꓓꓶꓽ ꓡ ꓠꓹ ꓟ ꓠꓲꓹ ꓟ ꓪꓴ-ꓢ ꓡꓰ ꓖꓶ ꓡ ꓠꓬꓲ ꓪꓴ-ꓢ ꓔꓯ ꓫꓸ ꓟꓳ꓿ ꓳ ꓟ ꓛꓬꓽ ꓟꓵˍ ꓟꓽ ꓖꓰ ꓚꓱꓹ ꓥ꓿ ꓕꓱ ꓡꓱ ꓫꓵꓽ ꓠꓲꓹ ꓟ ꓠꓬ ꓠꓴ ꓚꓲꓸ ꓛꓬ ꓗꓪ ꓐꓰ ꓠꓴ ꓕꓱ ꓗꓪ ꓓꓵꓽ ꓙ ꓒꓳꓹ ꓬꓲꓼ ꓡ ꓢꓲ ꓪꓽ ꓘꓴ ꓬꓲꓼ ꓗꓪ ꓔꓬ ꓐ ꓡ ꓟꓽ ꓥ꓿ ꓪꓴ-ꓢ ꓬꓲ ꓦ ꓡꓰ ꓠꓴ ꓔꓯ ꓬꓲꓼ ꓠꓬꓲꓸ ꓖꓶ ꓡ ꓟ ꓑꓶꓸ ꓓꓴ ꓛꓬꓻ ꓣꓱꓽ ꓥꓳꓽ ꓣꓱꓽ ꓢꓲ ꓠꓲ ꓪꓴ-ꓢ ꓤ ꓠꓱ ꓒꓬꓱꓼ ꓡ ꓚꓱꓹ ꓗꓪ ꓪꓴ-ꓢ ꓟꓲꓽ ꓗꓪ ꓢꓯꓼ ꓕꓵꓼ ꓐ ꓡ ꓟ ꓪꓴ-ꓢ ꓠꓯꓸꓼ ꓗꓪ ꓡꓲꓼ ꓡ ꓐ ꓡ ꓟ ꓕꓱ ꓟ ꓠꓽ ꓠꓲ ꓮꓸ ꓓꓲꓽ ꓣꓳ ꓚꓲˍ ꓟ ꓥ ꓢꓲ ꓪꓴ-ꓢ ꓡꓰ ꓠꓴ ꓔꓯ ꓧꓳꓽ ꓙˍ ꓟ ꓑꓶꓸ ꓓꓴ ꓢꓲꓽ ꓫꓬ ꓟ ꓦ ꓠꓴ ꓔꓯ ꓬꓲꓼ ꓠꓬꓲꓸ ꓖꓶˍ ꓟ ꓑꓶꓸ ꓓꓴ ꓥ ꓡꓳ꓿ ꓖꓳ ꓡꓱ ꓠꓬꓲ ꓕꓱ ꓡꓱ ꓫꓵꓽ ꓪꓴ-ꓢ ꓔꓯ ꓫꓸ ꓟꓴ꓿ ꓥꓪ ꓠꓴꓽ ꓥꓳꓽ ꓡꓰ ꓥ ꓟꓲ ꓪꓴ-ꓢ ꓡꓰ ꓥꓪ ꓠꓴꓽ ꓔꓯ ꓢꓯꓼ ꓟꓬ ꓝꓸ ꓟ ꓚꓱꓹ ꓗꓪ ꓔꓲ ꓠꓲ ꓗꓪ ꓠꓽ ꓟꓽ ꓓꓵꓽ ꓩꓴ ꓡ ꓬꓲ ꓘꓴꓽ ꓗꓪ ꓔꓲ ꓠꓲ ꓮ ꓣꓳ ꓐꓱ ꓘꓴꓽ ꓗꓪ ꓔꓲ ꓠꓲ ꓖꓳ ꓡ ꓪꓽ ꓡ ꓠꓬꓲ ꓪꓴ-ꓢ ꓠꓴ ꓔꓯ ꓫꓸ ꓟꓴ ꓐꓯˍ ꓟ ꓞꓳ ꓘꓰꓹ ꓪꓽ ꓘꓰꓹ ꓐꓴ ꓔꓯˍ ꓟꓲ ꓕꓱ ꓡꓱ ꓢꓯꓼ ꓖꓶ ꓠꓲꓹ ꓫꓵˍ ꓥ꓿ ꓮꓸ ꓫꓵ ꓪꓴꓸ ꓠꓬꓲ ꓥ ꓡ ꓕꓱ ꓡꓱ ꓫꓵꓽ ꓟꓽ ꓘ ꓡ ꓢꓲ ꓠꓲ ꓘꓰꓹ ꓧꓪꓽ ꓬꓲ ꓘꓰꓹ ꓥꓳ꓾ ꓞꓳ ꓧꓪꓽ ꓬꓲ ꓞꓳ ꓥꓳ꓾ ꓥꓳꓽ ꓧꓪꓽ ꓬꓲ ꓥꓳꓽ ꓥꓳ ꓐꓯ ꓢꓲ ꓙꓳ ꓑꓱ ꓥꓳ ꓐꓯ ꓠꓬ ꓛꓬꓽ ꓟꓵˍ ꓔꓳꓸ ꓗꓪ ꓙꓰ ꓓꓴ ꓟ ꓕꓲ ꓥ ꓪ꓿ ꓠꓬꓲꓸ ꓟꓲ ꓣꓳ ꓔꓯ ꓥ ꓟꓲ ꓕꓱ ꓡꓱ ꓫꓵꓽ ꓦꓬꓼ ꓠꓬꓲ ꓖꓶ ꓡ ꓢꓲ ꓠꓲ ꓪꓴ-ꓢ ꓠꓯꓸꓼ ꓗꓪ ꓠꓲꓹ ꓒꓵꓽ ꓠꓲꓹ ꓡꓱꓻ ꓡꓱ ꓪꓴ-ꓢ ꓟꓲꓽ ꓗꓪ ꓢꓯꓼ ꓕꓵꓼ ꓐ ꓡ ꓠꓹ ꓟ ꓬꓲ ꓚꓱꓹ ꓗꓪ ꓔꓲ ꓚꓱꓹ ꓬꓲꓼ ꓡ ꓝꓲˍ ꓠꓬꓲ ꓪꓴ-ꓢ ꓔꓯ ꓫꓸ ꓟꓳ ꓐꓰ ꓐꓯ ꓙꓲꓽ ꓙꓳ ꓥ꓿ ꓬꓲꓼ ꓤ ꓠꓬꓲ ꓤ ꓐꓴ ꓕꓱ ꓟ ꓠꓬ ꓮꓸ ꓓꓲꓽ ꓣꓳ ꓚꓲˍ ꓟ ꓥ ꓢꓲ ꓠꓬꓲ ꓒꓵꓽ ꓓꓰˍ ꓟ ꓠꓬꓲꓸ ꓟꓲꓽ ꓬꓳ-ꓦ ꓕꓳ ꓶ 6 ꓕꓱ 29 ꓝꓲꓸ ꓗꓪ ꓡꓳꓸ ꓠꓬꓹ ꓕꓯ ꓕꓱ ꓡꓱ ꓐꓯˍ ꓥ꓿ ꓞꓳ ꓜꓳꓻ ꓐꓴ ꓔꓯ ꓬꓰ-ꓢꓴ ꓡꓰ ꓐꓯ ꓖꓶˍ ꓟ ꓠꓬ ꓟꓽ ꓟꓲ ꓬꓰˍ ꓕꓯ ꓡꓰ ꓥꓪ ꓔꓯ ꓝꓲ ꓪꓴ ꓡ ꓢꓴ ꓟꓲꓽ ꓣꓳ ꓬꓰ ꓡꓯ ꓐꓯ ꓔ꓿ ꓢꓲ ꓒꓽꓳ ꓥꓪ ꓠꓴꓽ ꓮꓸ ꓫꓵ ꓬꓰ ꓠ ꓗꓹ ꓡ꓾ ꓟꓲꓽ ꓣꓱꓽ ꓓꓴ ꓟ ꓥꓪ ꓠꓴꓽ ꓮꓸ ꓫꓵ꓾ ꓪꓴ-ꓢ ꓟꓲꓽ ꓥꓪ ꓠꓴꓽ ꓮꓸ ꓫꓵ ꓬꓰ ꓠ ꓗꓹ ꓡ ꓐꓰ ꓠ ꓠꓬꓲˍ ꓥ꓿ ꓪꓴꓸ ꓔꓯ ꓬꓰ-ꓢꓴ ꓡꓰ ꓐꓯ ꓖꓶˍ ꓟ ꓠꓬ ꓬꓲ ꓡꓰ ꓝꓲ ꓩꓴ ꓡ ꓢꓴ ꓔꓯ ꓙꓵꓻ ꓳꓸ ꓟ ꓪꓴ-ꓢ ꓟꓲꓽ ꓥꓳ ꓙꓳ꓿ ꓠꓬꓲꓸ ꓟꓲ ꓣꓳ ꓜꓴꓻ ꓟ ꓪꓴ-ꓢ ꓟꓲꓽ ꓡꓰ ꓬꓰ ꓠꓬ ꓥꓪ ꓔꓯ ꓗꓪ ꓠꓬꓹ ꓢꓴ ꓟ ꓟꓸ ꓟꓲ ꓚ ꓖꓶ ꓪꓴ-ꓢ ꓟꓲꓽ ꓥꓳ꓾ ꓠ ꓠꓹ ꓖꓶ ꓪꓴ-ꓢ ꓟꓲꓽ ꓥꓳ꓿ ꓠꓬꓲꓸ ꓟꓲ ꓪꓴ-ꓢ ꓟꓲꓽ ꓑꓶꓸ du ꓪꓴ-ꓢ ꓪꓴꓸ ꓠꓬꓲ ꓣꓳ ꓟꓲꓽ ꓮꓽ ꓙꓵ ꓠꓽ ꓔ ꓢꓲ ꓕꓲ ꓗꓪ ꓜꓲꓼ ꓡ ꓓꓴ ꓟ ꓥ ꓪ꓿ ꓕꓱ ꓟ ꓠꓬ ꓪꓴ-ꓢ ꓟꓲꓽ ꓐꓯˍ ꓟ ꓠꓬ ꓪꓴ-ꓢ ꓔꓯ ꓟꓳꓸ ꓗꓪꓽ ꓫꓵꓽˍ ꓟ ꓟꓲꓽ ꓐꓬꓱꓼ ꓘꓶꓽ ꓗꓪ ꓬꓲ ꓘꓴꓽ ꓠꓯꓸꓼ ꓗꓪ ꓓꓵꓽ ꓞꓹ ꓟ ꓮꓽ ꓙꓵ ꓠꓬ ꓪꓴ-ꓢ ꓟꓲꓽ ꓗꓪ ꓥ ꓪ꓿ ꓖꓳ ꓡꓱ ꓥ ꓪ ꓑꓶꓸ ꓓꓴ ꓟꓲꓽ ꓙ ꓙ ꓢꓴ ꓟꓸ ꓢꓴ ꓮꓸ ꓫꓵ ꓔꓲ ꓖꓶ ꓢꓴ ꓣꓱꓽ ꓙ ꓢꓴ ꓮꓸ ꓫꓵ ꓬꓰ ꓢꓴ ꓮꓽ ꓙꓵ ꓠꓬ ꓪꓴ-ꓢ ꓟꓲꓽ ꓗꓪ ꓕꓲ ꓗꓴ ꓕꓲ ꓡꓯꓼ ꓗꓪ ꓠꓴ ꓥ ꓟꓲ ꓢꓯꓼ ꓩꓴ ꓢꓲ ꓔꓳꓹ ꓙ ꓬꓰ ꓙ ꓔꓬ ꓟ ꓥ ꓡꓳ꓿ ꓖꓳ ꓡꓱ ꓥ ꓟ ꓑꓶꓸ ꓓꓴ ꓮꓸ ꓓꓲ ꓕꓱ ꓡꓱ ꓫꓵꓽ ꓪꓴ-ꓢ ꓟꓲꓽ ꓗꓪ ꓑꓯꓹ ꓪ ꓠꓬꓲ ꓪꓴ-ꓢ ꓔꓯ ꓫꓸ ꓟꓳ ꓐꓰ ꓐꓯ ꓙꓲꓽ ꓙꓳ ꓥ꓿ ꓮ ꓟꓶ ꓬꓲ ꓟꓶꓽ ꓗꓪ ꓬꓲ ꓟꓶꓽ ꓗꓪ ꓛꓲ ꓡ ꓕꓯ ꓠꓬ ꓪꓴ-ꓢ ꓔꓯ ꓫꓸ ꓟꓳˍ ꓟ ꓠꓬ ꓬꓲ ꓙꓲ ꓖꓴ ꓙꓳˍ ꓢꓰꓽ ꓥ꓿ ꓧꓪꓽ ꓖꓳ ꓓꓱ ꓗꓪˍ ꓟꓲ ꓙꓲ ꓖꓴ ꓙꓳ ꓥ꓿ ꓦ ꓗꓪˍ ꓟꓲ ꓪ ꓜꓲ ꓙꓲ ꓖꓴ ꓙꓳ ꓥ ꓐꓰ ꓢꓯꓼ ꓖꓶ ꓠꓲꓹ ꓫꓵˍ ꓡꓳ꓿ 1 ꓢ-ꓟꓴ-ꓬꓲ ꓕꓳ ꓶ 2 ꓕꓱ 21 ꓝꓲ ꓠꓯꓸꓼ ꓗꓪ ꓧ-ꓠ ꓠꓬ ꓞꓳ ꓡꓱꓽ ꓟ ꓥ ꓢꓲ ꓒꓱ-ꓠꓲ-ꓠ ꓠꓲ ꓮꓽ ꓘꓶꓸ ꓜꓲ ꓗꓷ ꓟ ꓡ ꓞꓳ ꓕꓲ ꓣꓳ ꓥꓳ꓿ ꓖꓳ ꓡꓱ ꓥ ꓟꓲ ꓬꓲ ꓤ ꓬꓲ ꓪꓴꓸ ꓕꓲ ꓣꓳ ꓦꓵꓻ ꓡ ꓕꓯ ꓪꓴ-ꓢ ꓔꓯ ꓫꓸ ꓟꓳ ꓠꓲꓹ ꓗꓪ ꓐꓰ ꓢ-ꓟꓴ-ꓬꓲ ꓔꓯ ꓔꓲ ꓒ ꓬꓲ ꓡꓯꓼ ꓔꓬ ꓗꓪ ꓡꓯꓼ ꓙꓱ ꓩꓴ ꓪ꓿ ꓮꓳ ꓔꓯ ꓬꓰ ꓪꓴ-ꓢ ꓡꓰ ꓬꓲ ꓔꓯ ꓶꓼ ꓤ ꓫꓱꓹ ꓤ ꓧꓳꓽ ꓖꓶ ꓡ ꓟ ꓤ ꓢ ꓣꓳ ꓮꓸ ꓟꓲꓽ ꓠꓬꓲ ꓣꓳ ꓝꓮꓲ ꓦꓵꓻ ꓓꓳ ꓡ ꓪ꓿ ꓮꓳ ꓔꓯ ꓠꓬ ꓤ ꓢ ꓣꓳ ꓮꓸ ꓟꓲꓽ ꓠꓬꓲ ꓣꓳ ꓥꓪ ꓣꓳ ꓢ-ꓟꓴ-ꓬꓲ ꓔ ꓔꓬ ꓐꓯ ꓛꓳꓽ ꓣꓳ ꓫꓸ ꓟꓳ ꓠꓲꓹ ꓪꓴ-ꓢ ꓔꓯ ꓫꓸ ꓟꓳ ꓟ ꓠꓲꓹ ꓟ ꓙꓳˍ ꓕꓯ ꓟꓬꓽ ꓡ ꓚꓱꓹ ꓐꓶꓹ ꓡ ꓚꓱꓹ ꓢꓯꓼ ꓙꓳ ꓡ ꓚꓱꓹ ꓪꓽ ꓠꓬꓲ ꓡ ꓚꓱꓹ ꓥ ꓪ ꓫꓬꓹ ꓐꓷˍ꓿ ꓖꓳ ꓡꓱ ꓠꓬꓲ ꓫꓸ ꓟꓳ ꓐꓯˍ ꓟ ꓠꓽ ꓠꓲ ꓬꓲ ꓣꓱꓽ ꓬꓯꓼ ꓖꓴ ꓟꓲ ꓠꓯ ꓗꓪ ꓡꓰ ꓣꓱꓽ ꓬꓯꓼ ꓖꓴ ꓮꓽ ꓟꓬꓹ ꓙꓳ ꓥ꓿ ꓠꓬꓲꓸ ꓟꓲ ꓣꓳ ꓥ ꓟꓲ ꓕꓱ ꓡꓱ ꓪꓴ-ꓢ ꓟꓲꓽ ꓠꓯꓸꓼ ꓗꓪ ꓢꓯꓼ ꓕꓵꓼ ꓢꓲ ꓠꓬꓲ ꓣꓱꓽ ꓙ ꓟꓳ ꓙ ꓠꓬꓲ ꓫꓸ ꓟꓳ ꓑꓯꓽ ꓗꓪ ꓡꓯꓼ ꓡꓳ ꓛꓲ ꓡꓳ ꓡꓳ ꓡꓰ ꓠꓲꓹ ꓒꓵꓽ ꓠꓲꓹ ꓡꓱ ꓡꓱ ꓡꓰ ꓟꓴꓽ ꓖꓪ ꓖꓪ ꓢꓲ ꓥ ꓟꓲ ꓠꓲꓹ ꓟ ꓠꓯꓸꓼ ꓗꓪ ꓓꓵꓽ ꓙꓽ ꓢꓲ ꓠꓬꓲ ꓬꓲ ꓟꓸ ꓟꓲ ꓤ ꓠꓱ ꓐꓴ ꓠꓬ ꓬꓲ ꓟꓸ ꓟꓲ ꓮ ꓟꓽ ꓢꓷꓸ ꓖꓪ ꓗꓴꓸ ꓟ ꓔꓲ ꓥ ꓐꓷˍ ꓥꓳ ꓕꓲ ꓐꓱ ꓟ ꓡ꓿ ꓪꓴꓸ ꓥ ꓟꓲ ꓣꓳ ꓞꓳ ꓟꓳꓽ ꓐꓴ ꓠꓽ ꓠꓲ ꓬꓲ ꓪꓽ ꓠꓲ ꓖꓪ ꓓꓴ ꓟ ꓔꓯ ꓬꓲ ꓟꓸ ꓟꓲ ꓪ ꓔꓯ ꓓꓵꓽ ꓙꓽ ꓢꓲ ꓣꓳ ꓥ ꓟꓲ ꓪꓴ-ꓢ ꓔꓯ ꓕꓶꓸ ꓕꓶꓸ ꓐꓰ ꓕꓱ ꓡꓱ ꓓꓵꓽ ꓙꓽ ꓔꓯ ꓕꓽ ꓪꓴꓸ ꓟ ꓠꓽ ꓠꓲ ꓮꓸ ꓓꓲꓽ ꓣꓳ ꓚꓲˍ ꓟ ꓮꓸ ꓓꓲꓽ ꓒꓵꓽ ꓓꓰ ꓡꓰˍ ꓟ ꓥ ꓪ꓿ ꓪꓰ ꓠꓬꓲ ꓠꓬꓲꓸ ꓟꓲ ꓫꓸ ꓟꓳ ꓑꓮꓲ ꓗꓪ ꓟꓬꓱꓽ ꓬꓲ ꓫꓵꓹ ꓙꓵꓽ ꓟ ꓮꓽ ꓙꓵ ꓖꓶ ꓪꓴ-ꓢ ꓟꓲꓽ ꓥꓳ꓿ ꓖꓳ ꓡꓱ ꓥ ꓕꓯ ꓠꓬ ꓮꓽ ꓐꓽ ꓟꓲꓽ ꓟ ꓬꓲꓻ ꓫꓸ ꓕꓽ ꓠꓽ ꓠꓲ ꓮꓽ ꓐꓽ ꓦꓲ ꓗꓪ ꓛꓲ ꓕꓽ ꓖꓶ ꓠꓲꓹ ꓟ ꓢ ꓥ꓿ ꓮꓽ ꓐꓽ ꓟꓲꓽ ꓟ ꓟꓽ ꓬꓲꓻ ꓫꓸ ꓢꓲ ꓠꓲ ꓣꓳ ꓮꓽ ꓐꓽ ꓟ ꓐꓴ ꓦ ꓟꓬ ꓙꓰ ꓕꓽ ꓞꓳ ꓟꓳꓽ ꓠꓲ ꓟꓲꓽ ꓬꓲꓻ ꓠ ꓔ ꓟ ꓟꓽ ꓬꓲꓻ ꓦꓲ ꓖꓶ ꓮꓸ ꓖꓸ ꓛꓽ ꓐꓲꓽ ꓗꓳ ꓕꓳ ꓮꓸ ꓖꓸ ꓘꓰꓽ ꓕꓲ ꓕꓳ ꓮꓸ ꓙꓬ ꓖꓶ ꓟꓽ ꓘꓳ ꓡꓳ ꓗꓶꓸ ꓖꓶ ꓟꓽ ꓞꓲ ꓗ ꓡ ꓗ ꓡ ꓛꓬꓹ ꓔ ꓥ꓿ ꓦꓯꓸ ꓟꓶ ꓘꓶꓽ ꓠꓽ ꓮꓽ ꓐꓽ ꓦꓲ ꓠꓽ ꓡꓻ ꓟꓽ ꓑꓶꓸ ꓔ ꓟ ꓮ ꓐꓹ ꓮ ꓟ ꓠꓲ ꓓꓶꓽ ꓡ ꓥꓳ ꓐꓯ ꓓꓴ ꓟ ꓢꓷꓸ ꓓꓳ ꓣꓱꓽ ꓥꓳ ꓬꓯꓼ ꓠꓲ ꓡꓻ ꓟꓽ ꓑꓶꓸ꓿ ꓳ ꓟ ꓡꓰ ꓐꓰ ꓠꓬꓲꓸ ꓟꓲ ꓣꓳ ꓜꓳꓽ ꓟꓲ ꓠꓯ ꓗꓪ ꓔꓬ ꓕꓯ ꓠꓬ ꓕꓱ ꓡꓱ ꓙꓲˍ ꓟ ꓟꓲꓽ ꓢꓯꓼ ꓕꓵꓼˍ ꓟ ꓫꓸ ꓟꓳ ꓑꓮꓲ ꓗꓪ ꓬꓰˍ ꓟ ꓫꓱꓸ ꓖꓶˍ ꓟ ꓮꓽ ꓙꓵ ꓠꓬ ꓪꓴ-ꓢ ꓟꓲꓽ ꓥꓳ ꓡꓯ ꓥ꓿ ꓮꓽ ꓐꓽ ꓟꓲꓽ ꓟ ꓥꓳ꓿ ꓕꓱ ꓡꓱ ꓪꓴ-ꓢ ꓔꓯ ꓙꓳ ꓒꓵꓽ ꓒꓵꓽ ꓡꓰ ꓠꓲꓹ ꓒꓵꓽ ꓠꓲꓹ ꓡꓱꓻ ꓡꓱ ꓡꓰ ꓦ ꓐꓲ ꓔꓱꓹˍ ꓟ ꓡꓰ ꓬꓲ ꓔꓯ ꓣꓱꓽ ꓙ ꓔ ꓕꓽ ꓠꓽ ꓢ ꓖꓶ ꓠꓴ ꓟꓳꓼ ꓡꓰ ꓢꓲ ꓠꓲ ꓦꓬꓼ ꓠꓬꓲ ꓖꓴ ꓡꓰ ꓢꓲ ꓫꓵꓻ ꓡ ꓚꓰꓼ ꓐꓯ ꓖꓶ ꓮꓽ ꓐꓽ ꓦꓬ ꓚꓲ ꓕꓽ ꓐ ꓧꓶ ꓧꓶ ꓔꓲ ꓠꓬꓲ ꓮꓽ ꓐꓽ ꓖꓶ ꓐ ꓧꓶ ꓧꓶ ꓔ ꓥꓳ꓿ ꓮ ꓥ ꓤ ꓠꓴ ꓖꓶ ꓟꓲ ꓠꓯ ꓗꓪ ꓮꓽ ꓘꓶꓹ ꓟꓶ ꓮꓽ ꓣꓳ ꓔꓲ ꓔꓬ ꓗꓷ ꓥ꓿ ꓟꓲ ꓠꓯ ꓗꓪ ꓖꓶ ꓠꓴ ꓔꓬ ꓕꓽ ꓖꓶ ꓕꓲ ꓠꓬ ꓫꓵꓽ ꓟ ꓖꓶ ꓕꓲ ꓡꓰ ꓢꓯꓼ ꓕꓵꓼ ꓗꓷꓳ ꓐꓯ ꓕꓯ ꓣꓳ ꓡꓰ ꓠꓲꓹ ꓟ ꓢ ꓖꓳ ꓡꓱ ꓥ ꓟꓲ ꓢꓰꓸ ꓔꓬ ꓕꓽ ꓪꓴ-ꓢ ꓟꓲꓽ ꓗꓪ ꓟꓽ ꓬꓰ ꓮꓽ ꓣꓳ ꓠꓲ ꓛꓽ ꓐꓲ ꓛꓽ ꓗꓪ ꓐꓽ ꓟ ꓬꓲꓼ ꓡ ꓕꓽ ꓟꓶꓼ ꓘꓶꓽ ꓶꓼ ꓡꓶꓽ ꓢꓲ ꓮꓽ ꓐꓽ ꓟ ꓦ ꓟꓬ ꓙꓳ ꓡ ꓕꓽ ꓛꓽ ꓐꓲ ꓛꓽ ꓗꓪ ꓮꓸ ꓗꓶꓸ ꓕꓲ ꓖ ꓮꓸ ꓡꓴꓽ ꓕꓲ ꓖ ꓗꓪ ꓔ ꓟꓶ ꓗꓪ ꓔ ꓮꓸ ꓖꓸ ꓘꓰꓽ ꓕꓲ ꓕꓴ ꓗꓳꓽ ꓦ ꓒꓴ ꓕꓲ ꓕꓴ ꓛꓬꓹ ꓓꓽ ꓠꓽ ꓮꓽ ꓐꓽ ꓔꓯ ꓜꓲꓻ ꓟꓽ ꓑꓶꓸ ꓟ ꓳ ꓟ ꓡꓰ ꓐꓰ ꓪꓴ-ꓢ ꓔꓯ ꓥ ꓟꓲ ꓣꓳ ꓫꓵꓻ ꓡ ꓔꓲ ꓠꓬꓲ ꓟ ꓠꓬ ꓠꓬꓲ ꓜꓲꓻ ꓠꓽ ꓔꓳ ꓬꓲꓼ ꓥ ꓟ ꓑꓶꓸ ꓓꓴ ꓕꓲ ꓗꓪ ꓙꓲˍ ꓟ ꓟꓲꓽ ꓗꓪ ꓠꓴ ꓐ ꓡ ꓡꓲ ꓛꓲ ꓠꓴ ꓟꓽ ꓵ ꓠꓱ ꓠꓱ ꓢꓯꓼ ꓕꓵꓼ ꓮ ꓡꓯꓼ ꓮꓽ ꓐ ꓡ ꓖꓶ ꓟꓴ ꓓꓳ ꓕꓲ ꓫꓵꓸ ꓫꓵꓸ ꓗꓳ ꓖꓶ ꓡꓳꓸ ꓘꓶꓸ ꓕꓲ ꓗꓸ ꓜꓶꓽ ꓗꓳ ꓖꓶ ꓬꓲ ꓖꓳ ꓡꓱ ꓢꓯꓼ ꓕꓵꓼ ꓢꓲ ꓠꓲ ꓬꓰ ꓕꓽ ꓠꓽ ꓕꓲ ꓗꓪ ꓠꓴ ꓖꓶ ꓠꓴ ꓔꓯ ꓖꓶ ꓪꓴꓸ ꓡꓰ ꓪꓴꓸ ꓡꓯꓼ ꓔꓲ ꓘꓴ ꓠꓽ ꓔꓲ ꓪꓴꓸ ꓡꓯꓼ ꓘꓴ ꓔ ꓟ ꓑꓶꓸ ꓓꓴ ꓪꓴꓸ ꓡꓰ ꓪꓴ-ꓢ ꓠꓲ ꓠꓴ ꓔꓯ ꓢꓪꓸ ꓖꓶ ꓔ ꓥ꓿ ꓖꓳ ꓡꓱ ꓥ ꓕꓯ ꓠꓬ ꓠꓬꓲ ꓛꓲ ꓤ ꓥ ꓟꓲ ꓥꓪ ꓠꓴꓽ ꓤ ꓖꓴ ꓤ ꓡꓯꓸ ꓦꓬꓼ ꓠꓬꓲ ꓗꓪ ꓤ ꓟꓶ ꓤ ꓡꓯꓸ ꓦꓬꓼ ꓠꓬꓲ ꓗꓪ ꓥꓪ ꓠꓴꓽ ꓖꓶ ꓪꓴꓸ ꓗꓪ ꓟꓴꓽ ꓖꓪ ꓕꓲ ꓚꓱꓹ ꓤ ꓫꓱꓸ ꓖꓶ ꓦ ꓪ꓿ ꓪꓴꓸ ꓡꓰ ꓪꓴꓸ ꓗꓪ ꓕꓲ ꓫꓵꓽ ꓔꓲ ꓬꓲꓼ ꓙ ꓦ ꓪ꓿ ꓙꓲˍ ꓟ ꓟꓲꓽ ꓗꓪ ꓕꓱ ꓡꓱ ꓢꓯꓼ ꓕꓵꓼ ꓦ ꓪ꓿ ꓪꓽ ꓘꓴ ꓬꓲ ꓗꓪ ꓔꓲ ꓓꓴ ꓗꓪ ꓢꓯꓼ ꓕꓵꓼ ꓦ ꓪ꓿ ꓪꓴ-ꓢ ꓟꓲꓽ ꓗꓪ ꓕꓱ ꓡꓱ ꓢꓯꓼ ꓕꓵꓼ ꓦ ꓪ꓿ ꓠꓴ ꓠꓲꓹ ꓟ ꓠꓯꓸꓼ ꓗꓪ ꓕꓱ ꓡꓱ ꓤ ꓓꓵꓽ ꓙꓽ ꓤ ꓪꓴꓸ ꓡꓰ ꓓꓵꓽ ꓙꓽ ꓓꓳ ꓙꓳˍ ꓕꓯ ꓠꓬꓲ ꓛꓲ ꓖꓶ ꓠꓲ ꓐꓽ ꓧꓶ ꓧꓶ ꓔꓲ ꓥꓳ꓿ ꓪꓴ-ꓢ ꓥ ꓟꓲ ꓠꓴ ꓖꓶ ꓠꓲ ꓠꓴ ꓐ ꓡ ꓡꓰ ꓛꓲ ꓠꓴ ꓢꓯꓼ ꓕꓵꓼ ꓐꓷ ꓐꓯ ꓓꓴ ꓟ ꓣꓳ ꓔꓯ ꓕꓱ ꓡꓱ ꓢꓪꓸ ꓖꓶ ꓡ ꓥ꓿ ꓖꓳ ꓡꓱ ꓠꓬꓲ ꓫꓸ ꓟꓳ ꓑꓮꓲ ꓬꓰˍ ꓟ ꓠꓬ ꓟꓽ ꓞꓳꓹ ꓡꓰ ꓟꓲ ꓠꓯ ꓗꓪ ꓔꓬ ꓥ ꓟꓲ ꓐꓶꓽ ꓡ ꓚꓱꓹ ꓪꓴ-ꓢ ꓠꓲꓹ ꓒꓴ ꓚꓱꓹ ꓢ ꓖꓪ ꓟ ꓦꓬꓼ ꓠꓬꓲ ꓗꓪ ꓟꓲ ꓣꓳ ꓢꓯꓸ ꓔꓬ ꓟ ꓧꓪꓸ ꓔ ꓟ ꓜꓶꓻ ꓦꓬꓼ ꓠꓬꓲ ꓗꓪ ꓟꓽ ꓟꓲ ꓬꓰˍ ꓟ ꓦꓬꓼ ꓠꓬꓲ ꓗꓪ ꓢꓯꓼ ꓕꓵꓼ ꓔ ꓟ ꓠꓽ ꓠꓲ ꓢ ꓖꓪ ꓟꓲ ꓡ ꓕꓽ ꓟꓲ ꓠꓲꓹ ꓗꓪ ꓫꓵꓸ ꓓꓴ ꓥꓳ꓿ ꓟꓲꓽ ꓟꓲ ꓟ ꓖꓴ ꓬꓰ ꓖꓶ ꓠꓲ ꓠꓴ ꓠꓴ ꓢꓪꓸ ꓠꓬꓲ ꓮ ꓬꓲ ꓠꓲ ꓑꓹ ꓖꓶ ꓞꓲ ꓠꓬꓲꓽ ꓙꓲ ꓔꓲ ꓔ ꓢꓲꓽ ꓟꓶ ꓙꓽ ꓡꓰ ꓢ ꓙꓵꓽ ꓟ ꓔꓯ ꓕꓽ ꓗ ꓡ ꓢꓲ ꓟꓲꓽ ꓟꓲ ꓔ ꓑꓳꓸ ꓡꓽ ꓡ ꓢꓲ ꓐꓯ ꓟꓯꓼ ꓡꓽ ꓡ ꓟꓽ ꓓ꓿ ꓠꓬꓲꓸ ꓟꓲ ꓞꓳ ꓟꓳꓽ ꓔꓯ ꓫꓵꓽ ꓥ ꓟꓲ ꓓꓰ ꓡꓱ ꓥꓳ꓿ ꓮ ꓟꓶ 60 ꓘꓳꓼ ꓮ ꓬꓲ 25 ꓘꓳꓼ ꓚꓲ ꓙꓳˍ ꓟꓶ ꓙꓽ ꓡꓰ ꓔꓳꓹ ꓠꓬ ꓮꓽ ꓔꓳ ꓫꓵꓹ ꓟꓽ ꓒꓬꓱꓼ ꓡ꓿ ꓮ ꓡꓲ ꓕꓲ ꓣꓳ ꓥ ꓟꓲ ꓝꓲ ꓛꓲ ꓤ ꓠꓽ ꓡꓲ ꓫꓬꓹ ꓗ ꓙꓱ ꓟ ꓙꓳ ꓙꓳ ꓙꓳ꓿ ꓮ ꓬꓲ ꓢꓯꓼ ꓟꓬ ꓟ ꓔꓯ ꓞꓷꓹ ꓠꓲꓹ ꓟ ꓫꓵꓻ ꓐꓯˍ ꓟꓲ ꓞꓷꓹ ꓠ ꓔ ꓟꓸ ꓟꓲ ꓛꓬ ꓑ ꓦꓰꓼ ꓕꓱ ꓦꓰꓼ ꓝꓲ ꓪ ꓫꓵꓻ ꓟ ꓟꓯꓼ ꓘꓶꓽ ꓔꓯ ꓓꓶꓽ ꓧꓪꓸ ꓐ ꓡ ꓢꓴ ꓟꓽ ꓙꓳ꓿ ꓖꓳ ꓡꓱ ꓥ ꓟ ꓑꓶꓸ ꓓꓴ ꓢꓯꓸ ꓔꓬ ꓟ ꓧꓪꓸ ꓔ ꓟ ꓜꓽ ꓘꓽ ꓔ ꓟ ꓡ ꓔꓬ ꓟ ꓐ ꓡ ꓟ ꓦꓬꓼ ꓠꓬꓲ ꓠꓯꓸꓼ ꓗꓪ ꓢꓲ ꓒꓽ ꓟꓲꓽ ꓗꓪ ꓔ ꓙ ꓪ ꓕꓽ ꓠꓽ ꓫꓵꓻ ꓖꓶ ꓠꓬ ꓢꓶꓽ ꓟꓲꓸ ꓓꓽ ꓥ꓾ ꓠꓲꓹ ꓘꓪ ꓫꓵ ꓓꓽ ꓥ꓿ ꓖꓳ ꓡꓱ ꓗꓹ ꓟ ꓑꓶꓸ ꓓꓴ ꓣꓳ ꓢꓯꓼ ꓕꓵꓼ ꓪ ꓢꓴ ꓐꓴ ꓮ ꓡꓲ ꓕꓲ ꓣꓳ ꓥ ꓟꓲ ꓵ ꓠꓱꓽ ꓓꓴ ꓟ ꓠꓲ ꓕꓽ ꓬꓰ ꓖꓶ꓿ ꓮ ꓡꓲꓳ ꓐꓯ ꓠꓬ ꓬꓲ-ꓢꓷ-ꓡꓰ ꓐꓴ ꓙ ꓟꓳ ꓔ ꓟ ꓟꓵꓽ ꓗꓪ ꓟꓽ ꓛꓬ ꓟ ꓠꓬ ꓵ ꓠꓱꓽ ꓟ ꓑꓶꓸ ꓓꓴ ꓥ꓿ ꓥꓪ ꓓꓰꓽ ꓥꓪ ꓓꓰꓽ ꓮꓸ ꓫꓵ ꓮꓸ ꓫꓵ ꓵ ꓠꓱꓽ ꓕꓲ ꓫꓵꓽ ꓗ ꓡ ꓕꓽ ꓠꓽ ꓠꓲ ꓪꓴ-ꓢ ꓟꓽ ꓗꓹ ꓛꓲ꓿ ꓖꓳ ꓡꓱ ꓥ ꓟ ꓑꓶꓸ ꓓꓴ ꓣꓳ ꓠꓽ ꓠꓲ ꓮ ꓡꓯꓼ ꓬꓰ ꓥ ꓖꓶ ꓮꓸ ꓘꓶꓸ ꓕꓲ ꓒꓯꓼ ꓡꓴ ꓗꓶꓸ ꓤꓹ ꓤ ꓕꓲ ꓒꓯꓼ ꓓꓰꓽ ꓔꓯꓹ ꓘꓴꓽ ꓥ ꓟꓲ ꓥ ꓕꓲ ꓟ ꓔꓯꓹ ꓔ ꓟ ꓖꓶ ꓥꓪ ꓪꓴ-ꓢ ꓟꓲꓽ ꓓꓰ ꓥꓳ ꓓꓵꓽ ꓙꓽ ꓢꓲ ꓠꓲ ꓪꓴꓸ ꓡꓰ ꓟꓲꓽ ꓬꓰ ꓤꓹ ꓕꓽ ꓢ ꓖꓪ ꓣꓳ ꓐꓱ ꓶ ꓠꓽ ꓗꓹ ꓛꓲ ꓠꓲꓹ ꓢ ꓓꓴ ꓪꓴ-ꓢ ꓗꓴꓷꓼ ꓠꓯꓸꓼ ꓗꓪ ꓠꓲꓹ ꓒꓴ ꓓꓴ ꓥ ꓐꓯ ꓢꓲ ꓠꓲ ꓠꓬꓲꓸ ꓟꓲ ꓫꓸ ꓟꓳ ꓑꓮꓲ ꓠꓬ ꓬꓲꓻ ꓙꓲꓽ ꓙꓳˍ ꓡꓳ꓿ ꓮ ꓡꓲ ꓐꓰ ꓫꓸ ꓟꓳ ꓠ ꓗꓹ ꓟ ꓕꓲ ꓫꓵꓽ ꓡꓰ ꓕꓲ ꓫꓵꓽ ꓢꓳ ꓐꓯ ꓗꓷ ꓪ ꓥ꓿ ꓖꓳ ꓡꓱ ꓠꓬꓲ ꓣꓳ ꓠꓬ ꓫꓸ ꓟꓳ ꓫꓸ ꓠꓯ ꓕꓲ ꓠꓬꓲ ꓗꓪ ꓥ ꓟꓲ ꓗꓹ ꓛꓲ ꓠꓲꓹ ꓢ ꓢ ꓡꓰ ꓠꓲꓹ ꓟ ꓗꓹ ꓛꓲ ꓛꓲ ꓡꓰ ꓪꓴ-ꓢ ꓔꓯ ꓣꓱꓽ ꓙ ꓪ ꓡꓰ ꓝꓲ ꓐꓯ ꓢꓲ ꓠꓲ ꓢꓯꓼ ꓖꓶˍ ꓟ ꓕꓲ ꓗꓪ ꓛꓲ ꓥ ꓪ꓿